ꓠꓬꓲ ꓟꓲ ꓮꓽ ꓘꓶꓸ ꓒꓵꓽˍ ꓟ ꓬꓲ ꓙꓵꓻ ꓥꓳ ꓐꓯˍ ꓟ ꓐꓰ ꓕꓲ ꓡꓰ ꓥꓳ꓿ ꓣꓳ ꓙꓵꓻ ꓟ ꓠꓽ ꓠꓲ ꓠꓽ ꓕꓲ ꓠꓬꓲ ꓗꓪ ꓚꓳꓸ ꓩꓴ ꓡꓯꓽ ꓘꓳˍ ꓠꓴ ꓟ ꓕꓲ ꓠꓬꓲ ꓟꓶꓽ ꓡꓶꓽ ꓡꓶꓽ ꓟꓲꓽ ꓟ ꓮꓽ ꓘꓶꓸ ꓢꓯꓼ ꓕꓵꓼ ꓗꓷꓳ꓿ ꓠꓽ ꓛꓳꓽ ꓠꓬꓲ ꓗꓪ ꓛꓲ ꓠꓬꓲ ꓟꓲ ꓢꓲ ꓒꓽ ꓦꓬꓼ ꓠꓬꓲ ꓠꓯꓸꓼ ꓗꓪ ꓠꓽ ꓠꓲ ꓕꓲ ꓙꓵꓻ ꓥ ꓠꓬꓲꓽ ꓙꓵꓻ ꓥ ꓕꓱ ꓡꓱ ꓛꓲ ꓤ ꓟ ꓔꓲ ꓥ ꓪ꓿ ꓪꓴꓸ ꓠꓲ ꓠꓲ ꓕꓱ ꓟ ꓠꓽ ꓠꓲ ꓮꓽ ꓘꓶꓸ ꓣꓳ ꓚꓲˍ ꓟ ꓡꓰ ꓐꓰ ꓚꓬꓹ ꓢꓲ ꓠꓲ ꓪꓴ-ꓢ ꓔꓯ ꓟꓲ ꓓꓳꓽ ꓖꓶ ꓪꓯꓻ ꓠꓹ ꓟ ꓮ ꓕꓯ ꓥ ꓟꓲ ꓠꓲꓹ ꓟ ꓜꓲ ꓜꓲ ꓔꓲ ꓓꓵꓽ ꓙꓽ ꓓꓴ ꓬꓰ ꓡꓯ ꓐꓯ ꓠꓴ ꓟ꓿ ꓪꓴꓸ ꓠꓬꓲ ꓠꓬꓲꓸ ꓟꓲ ꓕꓱ ꓡꓱ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓠꓬ ꓢꓲꓽ ꓫꓬ ꓟ ꓦ ꓶꓻ ꓒꓬꓱꓽ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓢꓲꓽ ꓫꓬ ꓟ ꓦ ꓬꓲ ꓶꓻ ꓒꓬꓱꓽ ꓢ ꓟꓽ ꓔꓯ ꓟꓳꓸ ꓙ ꓡꓯꓽ ꓘꓳ ꓓꓴ ꓥ ꓪ꓿ ꓬꓲ ꓪꓴꓸ ꓕꓲ ꓟ ꓮꓸ ꓖꓴꓽ ꓶꓻ ꓒꓬꓱꓽ ꓟ-ꓕꓲ 3 ꓕꓱ 16 ꓝꓲꓸ ꓗꓪ꓾ ꓟ-ꓕꓲ 3 ꓕꓱ 16 ꓝꓲꓸ ꓗꓪ ꓕꓱ ꓡꓱ ꓐꓳ ꓔ ꓡꓳ꓿ ꓬꓰ-ꓢꓴ ꓠꓬ ꓖꓳ ꓓꓱ ꓔꓲꓹ ꓟꓶ ꓢꓲ ꓬꓲꓻ ꓙꓬ ꓗꓪ ꓐꓰ ꓓꓳ ꓡ ꓟꓶ ꓕꓯ ꓟꓴꓽ ꓗꓪ ꓒꓴ ꓡ ꓢꓲ ꓪꓴ-ꓢ ꓦ ꓠꓬ ꓮꓸ ꓖꓴˍ ꓡꓰ ꓐꓰ ꓬꓯꓼ ꓡ ꓢꓲ ꓠꓬꓲ ꓬꓰ-ꓢꓴ ꓔꓯ ꓥꓳꓽ ꓡ ꓟ ꓔꓯ ꓬꓳ-ꓦ ꓟꓳˍ ꓡꓳ꓿ ꓢꓲꓽ ꓫꓬ ꓟ ꓦ ꓪꓴ-ꓢ ꓬꓲ ꓦ ꓶꓻ ꓒꓬꓱꓽ ꓔꓯꓹ ꓟꓳꓸ ꓡꓳꓸ ꓠꓬ ꓕꓯ ꓮꓸ ꓖꓴꓽ ꓶꓻ ꓒꓬꓱꓽ ꓥ ꓐꓷ ꓥ꓿ ꓮꓸ ꓖꓴꓽ ꓶꓻ ꓒꓬꓱꓽˍ ꓡꓰ ꓐꓰ ꓶꓻ ꓡ ꓢꓲ ꓠꓲ ꓬꓰ-ꓢꓴ ꓖꓳ ꓓꓱ ꓔꓲꓹ ꓢꓲ ꓬꓲꓻ ꓙꓬ ꓗꓪ ꓐꓰ ꓓꓳ ꓡ ꓕꓯ ꓪꓴ-ꓢ ꓦ ꓠꓬ ꓮꓸ ꓖꓴꓽˍ ꓡꓰ ꓐꓰ ꓬꓲ ꓕꓯꓽ ꓢꓲ ꓗꓪ ꓥꓳꓽ ꓡ ꓟ ꓔꓯ ꓬꓳ-ꓦ ꓟꓳˍ ꓥ ꓐꓰ ꓢꓲꓽ ꓫꓬ ꓕꓳ ꓶ ꓗꓪ ꓬꓰ-ꓢꓴ ꓖꓳ ꓓꓱ ꓔꓲꓹ ꓔ ꓕꓯ ꓟ-ꓕꓲ 3 ꓕꓱ 16 ꓝꓲꓸ ꓗꓪ ꓕꓱ ꓡꓱ ꓐꓳ ꓔ ꓐꓷ꓿ ꓕꓲ ꓗꓪ ꓟ-ꓕꓲ 10 ꓕꓱ 16 ꓝꓲꓸ ꓗꓪ ꓐꓯˍ ꓕꓯ ꓬꓰ-ꓢꓴ ꓡꓰ ꓐꓯˍ ꓕꓯ ꓠꓴ ꓪꓽ ꓠꓬ ꓩꓴˍ ꓡꓰ ꓐꓰ ꓕꓲ ꓮꓸ ꓖꓴˍ ꓡꓰ ꓐꓰ ꓠꓲꓹ ꓟ ꓙꓵꓽ ꓐꓯˍ꓿ ꓮꓸ ꓖꓴ ꓶꓻ ꓒꓬꓱꓼ ꓔ ꓠꓲ ꓶꓻˍ ꓟꓲ ꓐꓯˍ ꓕꓯ ꓮꓸ ꓖꓴˍ ꓡꓰ ꓐꓰ ꓠꓲꓹ ꓟ ꓙꓵꓽ ꓐꓯˍ ꓕꓯ ꓠꓲꓹ ꓟ ꓙꓵꓽˍ ꓟ ꓬꓲ ꓒꓬꓱꓽ ꓥ ꓟ ꓔꓯ ꓢꓲꓽ ꓫꓬ ꓟ ꓦ ꓶꓻ ꓒꓬꓱꓽ ꓠꓬ ꓮꓸ ꓖꓴ ꓶꓻ ꓒꓬꓱꓽ ꓠꓬ ꓠꓲꓹ ꓟ ꓙꓵꓽˍ ꓟ ꓕꓱ ꓟ ꓔꓯ ꓔꓯꓹ ꓣꓳ ꓫꓬꓹ ꓐꓷˍ ꓐꓰ ꓢꓲ ꓗꓪ ꓓꓻˍ ꓡꓳ꓿ ꓕꓲ ꓗꓪ ꓢꓳ-ꓡꓳ-ꓟꓴ ꓟꓴꓽ ꓖꓪ 5 ꓕꓱ 12 ꓝꓲꓸ ꓗꓪ ꓕꓱ ꓡꓱ ꓐꓳ ꓔ ꓡꓳ꓿ ꓢꓳ-ꓡꓳ-ꓟꓴ 5 ꓕꓱ 12 ꓝꓲꓸ ꓗꓪ ꓬꓲ ꓟꓬ ꓢꓶꓽ ꓠꓬ ꓬꓲꓻ ꓙꓬ ꓡꓳ ꓘꓶꓽ ꓗꓪ ꓔꓬ ꓟ ꓮꓸ ꓖꓴˍ ꓡꓰ ꓐꓰ ꓮꓸ ꓚꓵꓹ ꓬꓰˍ ꓡꓰ ꓞꓲꓼ ꓗꓷˍ ꓟ ꓖꓪ ꓜꓳꓽˍ ꓟ ꓮꓸ ꓖꓴˍ ꓡꓰ ꓐꓰ ꓗꓹ ꓡꓳ꓿ ꓕꓱ ꓟ ꓠꓬ ꓟꓯꓸ ꓡꓯꓸ ꓟ ꓐꓯ ꓘꓶꓽ ꓥ ꓢꓲ ꓟꓯꓸ ꓡꓯꓸ ꓒ ꓔꓯ ꓠꓽ ꓠꓲ ꓟꓯꓸ ꓡꓯꓸ ꓒ ꓟꓬ ꓢꓶꓽ ꓟ ꓠꓽ ꓠꓲ ꓮꓸ ꓖꓴꓽ ꓟꓬ ꓢꓶꓽ ꓡꓰ ꓐꓰ ꓗꓹ ꓥ꓿ ꓬꓲꓻ ꓙꓬ ꓡꓳ ꓘꓶꓽ ꓗꓪ ꓔꓬ ꓟ ꓮꓸ ꓖꓴꓽ ꓟꓬ ꓢꓶꓽ ꓡꓰ ꓐꓰ ꓗꓹ ꓥ ꓐꓯ꓿ ꓮꓸ ꓖꓴꓽ ꓐꓯ ꓟ ꓕꓱ ꓟ ꓠꓽ ꓠꓲ ꓠꓲꓹ ꓟ ꓙꓵꓻ ꓒꓬꓱꓽ ꓫꓱꓸ ꓤ ꓠꓲꓹ ꓙꓳˍ ꓟ ꓠꓲꓹ ꓟ ꓠꓹ ꓟ ꓬꓲ ꓒꓬꓱꓽ ꓔꓯ ꓔꓯꓺ ꓔꓬ ꓓꓴ ꓟ ꓥ ꓪ꓿ ꓢꓲꓽ ꓫꓬ ꓟ ꓦ ꓠꓬꓲꓸ ꓟꓲ ꓪꓴ-ꓢ ꓬꓲ ꓦ ꓬꓲ ꓶꓻ ꓒꓬꓱꓽ ꓕꓱ ꓟ ꓠꓴ ꓠꓯꓸꓼ ꓗꓪ ꓥꓪ ꓠꓯꓸꓼ ꓗꓪ ꓶꓻ ꓔꓬ ꓢꓴˍ ꓟꓲ ꓙꓳˍ꓾ ꓮꓽ ꓕꓲ ꓐꓱ ꓶꓻ ꓔꓬ ꓢꓴˍ ꓟꓲ ꓙꓳˍ꓾ ꓮꓽ ꓟꓬꓹ ꓑ ꓐꓲ ꓑ ꓜꓲ ꓶꓻ ꓔꓬ ꓢꓴˍ ꓟꓲ ꓙꓳˍ ꓥꓳ꓿ ꓮꓸ ꓖꓴꓽ ꓶꓻ ꓒꓬꓱꓽ ꓠꓬ ꓠꓲꓹ ꓟ ꓙꓵꓽˍ ꓟ ꓐꓯˍ ꓟ ꓠꓬ ꓢꓳ ꓠꓲ ꓵ ꓠꓱ ꓕꓱ ꓟ ꓔꓯ ꓬꓰ ꓠ ꓟꓽ ꓔ ꓓꓴ ꓟ ꓳ ꓡꓲ ꓟꓽ ꓐꓯ ꓕꓲ ꓫꓵꓽ ꓟ ꓪꓴ-ꓢ ꓠꓲ ꓥ ꓟꓲ ꓢꓲꓽ ꓫꓬ ꓟ ꓠꓲ ꓥ ꓟꓲ ꓮ ꓐꓶ ꓥ ꓤ ꓕꓱ ꓟ ꓗꓷ ꓕꓲ ꓡꓰ ꓔꓯ ꓬꓰ ꓡ ꓙꓵꓽ ꓟꓽ ꓙꓳ ꓡꓰ ꓐꓯ ꓓꓽ ꓠꓬ ꓳꓸ ꓟ ꓠꓲꓹ ꓟ ꓙꓵꓻ ꓒꓬꓱꓽ ꓟꓽ ꓗ ꓡꓰ꓿ ꓮ ꓡꓲ ꓥ ꓟꓲ ꓡꓯꓼ ꓟ ꓔꓯ ꓟꓳꓸ ꓡ ꓓꓴ ꓟ ꓮ ꓬꓲ ꓜꓳꓽ ꓥ ꓜꓳꓽ ꓥ ꓜꓳꓽ ꓥ ꓜꓳꓽ ꓥ ꓐꓯ ꓡ ꓕꓲ ꓫꓵꓽ ꓟ ꓞꓳ ꓤ ꓟꓲꓽ ꓙꓬ ꓟꓲ ꓪꓴ-ꓢ ꓟꓲꓽ ꓙꓬ ꓟꓲ ꓕꓱ ꓡꓱ ꓔ ꓟ ꓠꓬ ꓠꓲꓹ ꓟ ꓙꓵꓻ ꓒꓬꓱꓽ ꓕꓱ ꓫꓵꓽ ꓔꓯ ꓐꓯˍ ꓥꓳ꓿ ꓠꓲꓹ ꓟ ꓠꓴꓽˍ ꓟ ꓬꓲ ꓒꓬꓱꓽ ꓫꓱꓹ ꓤˍ ꓟ ꓙꓽ ꓗꓳ ꓡꓯꓽ ꓧꓳꓽˍ ꓟ ꓠꓲꓹ ꓘꓳꓼ ꓟꓬ ꓘꓳꓼ ꓡꓯꓽ ꓧꓳꓽˍ ꓟ ꓠꓲꓹ ꓟ ꓙꓵꓻ ꓐꓯˍ ꓟ ꓠꓬ ꓣꓳ ꓥ ꓟꓲ ꓮ ꓡꓲ ꓚꓬꓴ ꓙ ꓐ ꓡ ꓖꓳ ꓡꓱ ꓪꓴꓸ ꓡꓰ ꓙꓽ ꓗꓳ ꓡꓯꓽ ꓘꓳˍ ꓟ ꓬꓰ ꓙ ꓡꓯꓽ ꓘꓳˍ ꓟ ꓕꓲ ꓧꓪꓹ ꓕꓲ ꓧꓪꓹ ꓮꓸ ꓫꓵ ꓮꓸ ꓫꓵ ꓙꓽ ꓙꓽ ꓖꓴ ꓬꓲ ꓐꓽ ꓙ ꓟꓳꓻ ꓓꓴ ꓪ ꓗꓳꓺ ꓬꓲ ꓕꓽ ꓪꓴꓸ ꓗꓪ ꓬꓰ ꓙ ꓠꓲꓹ ꓫꓵˍ ꓟ ꓠꓲꓹ ꓟ ꓮ ꓐꓶ ꓗꓪ ꓟꓽ ꓢꓷꓸ ꓔꓳꓸ ꓫꓬꓼ ꓠꓯ ꓮ ꓡꓲ ꓥ ꓥ ꓝꓲ ꓖꓶ ꓟꓽ ꓥ꓿ ꓫꓱꓸ ꓤ ꓟ ꓬꓰ ꓙ ꓟ ꓬꓲ ꓐꓬꓱꓽ ꓬꓲ ꓔꓯ ꓟꓳꓸ ꓬꓲ ꓠꓲ ꓓꓵꓽ ꓙ ꓕꓽ ꓫꓸ ꓟꓴ ꓟꓽ ꓐꓯ ꓡ ꓕꓲ ꓫꓵꓽ ꓟ ꓫꓸ ꓟꓴ ꓟꓽ ꓐꓯ ꓡ ꓟ ꓠꓬ ꓠꓲꓹ ꓟ ꓙꓵꓽˍ ꓟ ꓥ ꓡꓳ꓿ ꓕꓱ ꓟ ꓔꓬ ꓮꓸ ꓠꓬ ꓢꓶꓽ ꓖꓶ ꓟꓽ ꓟꓳꓻ ꓪ ꓡꓰ ꓐꓯ ꓡ ꓓꓴ ꓫꓵꓽ ꓟ ꓠꓬ ꓠꓲꓹ ꓟ ꓟꓽ ꓙꓵꓽˍ ꓟ ꓔꓯ ꓥꓳꓽ ꓗꓪ ꓓꓵꓽ ꓙ ꓠꓬꓹ ꓕꓯ ꓡꓴꓽ ꓘꓹ ꓕꓳ ꓶ ꓠꓯꓸꓼ ꓗꓪ ꓓꓵꓽ ꓓꓳ ꓢꓴ ꓢ-ꓟ-ꓡꓲ ꓟꓸ ꓟꓲ ꓗꓪ ꓡꓳꓸ ꓠꓬꓹ ꓕꓯ ꓔꓲ ꓒ ꓓꓽ ꓟ ꓥ ꓟꓲ ꓟꓽ ꓟꓳꓻ ꓗꓶꓸ ꓗꓶꓸ ꓢꓲ ꓠꓲ ꓖꓳ ꓫꓬꓸ ꓗꓪ ꓚꓳ ꓙ ꓙꓳ꓿ ꓡꓱꓽ ꓬꓲ ꓡ ꓞꓳˍ ꓟꓲ ꓖꓳ ꓫꓬꓸ ꓗꓪ ꓚꓳ ꓙ ꓚ ꓚ ꓐꓯ ꓥꓳ ꓚꓵ ꓚꓵ ꓐꓯ ꓥꓳ ꓐꓯ ꓠꓬ ꓔꓲ ꓒ ꓐꓰ ꓡꓱꓽ ꓬꓲ ꓡ ꓞꓳ ꓠꓬ ꓢꓷꓸ ꓠꓬꓽ ꓜꓲꓽ ꓢꓲ ꓢꓳꓽ ꓔꓯ ꓟꓸ ꓟꓸ ꓠꓲ ꓕꓲ ꓞꓲꓼ ꓕꓲ ꓟꓳꓼ ꓟꓸ ꓩꓴ ꓡꓳ ꓫꓵꓽ ꓟꓸ ꓒ ꓓꓽ ꓟ ꓙꓳ ꓙꓳ ꓥ ꓪ꓿ ꓖꓳ ꓡꓱ ꓥ ꓟꓲ ꓡꓯꓼ ꓕꓲ ꓐꓯ ꓓꓴ ꓟ ꓡꓯꓼ ꓕꓲ ꓬꓰˍ ꓟ ꓔꓯ ꓕꓲ ꓕꓱ ꓡꓱ ꓫꓱꓹ ꓠꓲꓹ ꓟꓽ ꓫꓵ꓿ ꓮ ꓑ ꓬꓲ ꓢꓲꓽ ꓟ ꓥ ꓔꓯ ꓠꓷꓼ ꓡ ꓠꓲ ꓛꓬ ꓟ ꓥ ꓔꓯ ꓶꓻ ꓡ ꓠꓲ ꓐꓯ ꓢꓲ ꓠꓲ ꓟꓽ ꓟꓳꓻ ꓗꓶꓸ ꓗꓶꓸ ꓠꓲꓽ ꓗꓪ ꓛꓲ ꓚꓳꓹ ꓤ ꓚꓳꓹ ꓢꓲ ꓚꓳ ꓬꓯꓼ ꓓꓴ ꓟ ꓕꓲ ꓔ ꓐꓴ꓿ ꓖꓳ ꓡꓱ ꓥ ꓟꓲ ꓬꓰ-ꓢꓴ ꓡꓰ ꓐꓯ ꓕꓯ ꓓꓵꓽ ꓓꓳ ꓢꓴ ꓢ-ꓟ-ꓡꓲ ꓡ ꓞꓳ ꓕꓱ ꓟ ꓠꓽ ꓬꓲ ꓫꓵꓽ ꓕꓲ ꓧꓪ ꓔꓲ ꓢꓴ ꓖꓶ ꓟꓽ ꓥ꓾ ꓬꓴ-ꓔ ꓡ ꓞꓳ ꓖꓶ ꓟꓽ ꓥ꓾ ꓢ-ꓟ-ꓡꓲ ꓡ ꓞꓳ ꓔꓯ ꓠꓽ ꓮꓸ ꓠꓽ ꓢꓲ ꓢꓪꓸ ꓔꓳꓸ ꓫꓵꓽ ꓥ ꓪ꓿ ꓮꓸ ꓫꓵ ꓪꓴꓸ ꓠꓬꓲ ꓐꓯ ꓬꓲ-ꓢꓷ-ꓡꓰ ꓟꓽ ꓥ꓾ ꓬꓴ-ꓔ ꓡ ꓦꓲ-ꓡꓲ ꓡ ꓞꓳ ꓡꓰ ꓟꓽ ꓥ꓿ ꓬꓲ ꓔꓱꓹ ꓫꓵ ꓗꓪ ꓬꓲ ꓠꓴ ꓙꓴꓽ ꓡꓰ ꓐꓰ ꓓꓳ ꓡꓳ ꓫꓵꓽ꓿ ꓮꓽ ꓐꓽ ꓟ ꓠꓬ ꓦꓲ-ꓡꓲ ꓡ ꓞꓳ꓾ ꓮ ꓟ ꓟ ꓠꓬ ꓬꓲ ꓫꓵꓽ ꓠꓱꓸ ꓐꓯꓼ ꓕꓲ ꓫꓵꓽ ꓡ ꓞꓳ ꓗ ꓡ ꓟ ꓔꓯ ꓬꓰ ꓮꓽ ꓘꓶꓸ ꓟꓽ ꓒꓵꓽ ꓟ ꓦꓬꓼ ꓠꓬꓲ ꓖꓳ ꓟ ꓗꓪ ꓖꓳ ꓡꓱ ꓢꓪꓸ ꓐꓷ꓿ ꓖꓳ ꓡꓱ ꓠꓬꓲ ꓢ-ꓟ-ꓡꓲ ꓡ ꓞꓳ ꓗꓪ ꓛꓲ ꓒꓯꓹ ꓡꓰ ꓕꓳ ꓶ ꓠꓲꓹ ꓟꓽ ꓫꓵ꓿ ꓬꓰ-ꓢꓴ ꓢꓲ ꓬ-ꓗꓴ ꓬꓲ ꓚꓴꓸ ꓘꓴꓽ ꓗꓪ ꓕꓳ ꓶ ꓬꓰ ꓧꓪꓽ ꓠꓲ ꓥꓳ꓿ ꓖꓳ ꓡꓱ ꓔ ꓟ ꓦꓬꓼ ꓠꓬꓲ ꓥ ꓪ꓿ ꓖꓳ ꓡꓱ ꓠꓬꓲ ꓠꓵꓻ ꓠꓲꓹ ꓟ ꓠꓯꓸꓼ ꓗꓪ ꓐꓰ ꓫꓱꓹ ꓤ ꓠꓲꓹ ꓓꓳ ꓡ ꓢꓴ ꓟ ꓠꓽ ꓠꓲ ꓓꓵꓽ ꓓꓳ ꓢꓴ ꓢ-ꓟ-ꓡꓲ ꓡ ꓞꓳ ꓟ ꓢꓲ ꓮ ꓐꓶ ꓢꓳ ꓠꓲꓹ ꓟꓽ ꓒꓵꓽ ꓟ ꓕꓲ ꓫꓵꓻ ꓡꓰ ꓟꓽ ꓥ꓿ ꓢꓪꓸ ꓦ ꓢꓴ ꓟ ꓢꓲ ꓠꓲ ꓪꓴ-ꓢ ꓟꓲꓽ ꓙꓬ ꓗꓪ ꓠꓽ ꓮꓸ ꓓꓲꓽ ꓒꓵꓽ ꓟ ꓒꓬꓱꓼ ꓡ ꓢꓲ ꓠꓲ ꓙꓵꓽ ꓗ ꓟꓸ ꓒ ꓤ ꓖꓴ ꓡꓯꓸ ꓟ ꓔꓯ ꓐꓯ ꓖꓶ ꓔꓯ ꓠꓴ ꓪꓽ ꓟꓲ ꓳꓸ ꓟ ꓡꓰ ꓐꓰ ꓬꓰ ꓕꓱ ꓡꓱ ꓟꓸ ꓩꓴ ꓡ ꓐꓴ꓿ ꓖꓳ ꓡꓱ ꓠꓬꓲ ꓮꓸ ꓖꓴ ꓶꓻ ꓒꓬꓱꓽ ꓐꓯˍ ꓟ ꓕꓱ ꓟ ꓠꓽ ꓠꓲ ꓪꓴꓸ ꓡꓰ ꓠꓲꓹ ꓟ ꓙꓲˍ ꓟ ꓕꓱ ꓡꓱ ꓫꓵꓽ ꓠꓴ ꓠꓯꓸꓼ ꓗꓪ ꓥꓪ ꓠꓯꓸꓼ ꓗꓪ ꓙꓳˍ ꓥꓳ ꓐꓯ ꓥꓳ ꓐꓯ ꓠꓽ ꓠꓲ ꓪꓴ-ꓢ ꓦ ꓠꓬ ꓥꓪ ꓠꓯꓸꓼ ꓗꓪ ꓔꓬ ꓥ ꓐꓯˍ ꓟ ꓪꓴꓸ ꓡꓰ ꓢꓪꓸ ꓙ ꓓꓴ ꓥꓳ꓿ ꓪꓴ-ꓢ ꓦ ꓬꓲ ꓶꓻ ꓒꓬꓱꓽ ꓠꓬ ꓮꓸ ꓖꓴ ꓶꓻ ꓒꓬꓱꓽ ꓥ ꓢꓲ ꓠꓲ ꓠꓲꓹ ꓟ ꓙꓲˍ ꓟ ꓕꓱ ꓟ ꓠꓽ ꓠꓲ ꓮꓸ ꓡꓲ ꓥ ꓟꓲ ꓛꓳꓽ ꓒꓯꓹ ꓔꓯ ꓖꓼ ꓖꓶ ꓠꓲꓹ ꓙꓳˍ ꓟ ꓖꓼ ꓖꓶ ꓠꓲꓹ ꓕꓱ ꓟ ꓥ ꓟꓲ ꓠꓲꓹ ꓟ ꓟꓽ ꓙꓲ ꓕꓽ ꓖꓼ ꓖꓶ ꓠꓲꓹ ꓟꓽ ꓫꓵ꓿ ꓥꓪꓽ ꓘꓳꓼ ꓛꓳꓽ ꓘꓳꓼ ꓛꓲ ꓥ ꓟꓲ ꓠꓲꓹ ꓟ ꓠꓯꓸꓼ ꓗꓪ ꓗꓶꓸ ꓔ꓿ ꓧꓶꓸ ꓕꓯ ꓠꓴ ꓥꓪ ꓔꓯ ꓥꓪꓽ ꓘꓳꓼ ꓟ ꓗꓪ ꓖꓶ ꓡꓲ ꓩꓴ ꓡ ꓥ꓿ ꓮ ꓟꓶ ꓖꓶ ꓠꓴ ꓕꓲ ꓔꓲꓸ ꓬꓰ ꓢꓶꓽ ꓥ꓿ ꓬꓲ ꓧꓶꓽ ꓜꓻ ꓡꓯꓽ ꓘꓳ ꓓꓴ ꓥ ꓐꓯ ꓓꓴ ꓟ ꓕꓱ ꓡꓱ ꓠꓲꓹ ꓟ ꓠꓯꓸꓼ ꓗꓪ ꓟꓯꓻ ꓔ ꓟ ꓠꓲꓹ ꓟ ꓕꓱ ꓟ ꓠꓽ ꓠꓲꓹ ꓟ ꓙꓵꓹ ꓫꓵꓽ ꓠꓽ ꓟꓽ ꓥ꓿ ꓮ ꓡꓲ ꓥ ꓟꓲ ꓖꓼ ꓖꓶ ꓡꓯꓽ ꓘꓳˍ ꓟ ꓐꓰ ꓕꓲ ꓣꓳ ꓛꓳꓽ ꓕꓲ ꓣꓳ ꓫꓱꓸ ꓤ ꓙꓽ ꓗꓴ ꓡꓯꓽ ꓘꓳˍ ꓟ ꓠꓲꓹ ꓟ ꓙꓳˍ ꓟ ꓠꓽ ꓮꓸ ꓖꓴꓽ ꓡꓰ ꓐꓰ ꓠꓲꓹ ꓟ ꓙꓵꓽ ꓐꓯˍ ꓟ ꓠꓽ ꓠꓲ ꓪꓴ-ꓢ ꓦ ꓣꓳ ꓠꓯꓸꓼ ꓗꓪ ꓔꓬ ꓡ ꓕꓯ ꓣꓳ ꓠꓲꓹ ꓟ ꓟ ꓬꓲ ꓓꓻ ꓕꓲ ꓫꓵꓽ ꓠꓲꓹ ꓟ ꓙꓵꓽˍ ꓟ ꓒꓬꓱꓼ ꓡ꓿ ꓠꓴˍ ꓐꓰ ꓥꓪ ꓠꓯꓸꓼ ꓗꓪˍ ꓟꓲ ꓕꓱ ꓡꓱ ꓑꓶꓸ ꓡ꓿ ꓪꓴ-ꓢ ꓦ ꓣꓳ ꓠꓯꓸꓼ ꓗꓪ ꓟꓽ ꓔꓬ ꓪꓴ-ꓢ ꓔꓯ ꓟꓽ ꓢꓯꓸ ꓕꓯ ꓮꓽ ꓠꓱ ꓢ ꓘꓰ ꓣꓳˍ ꓡꓰ ꓐꓰ ꓔꓲ ꓥ ꓪ꓿ ꓘꓳꓹ ꓤ ꓠꓲꓹ ꓫꓵ꓾ ꓕꓯꓹ ꓤ ꓠꓲꓹ ꓫꓵ꓾ ꓖꓳꓽ ꓤ ꓠꓲꓹ ꓫꓵ꓾ ꓮꓽ ꓘꓶꓹ ꓣꓳ ꓕꓲ ꓫꓵꓽ ꓫꓵꓽ ꓐꓹ ꓡꓯꓽ ꓘꓳ ꓕꓯ ꓥ ꓟꓲ ꓧꓪꓽ ꓐꓹ ꓡꓯꓽ ꓘꓳ ꓕꓽ ꓬꓲ ꓙꓲꓹ ꓡꓰ ꓬꓲ ꓔꓵꓽ ꓡꓱ ꓟ ꓠꓽ ꓠꓲ ꓖꓳ ꓢ ꓓꓪ ꓗꓷ꓿ ꓮꓸ ꓔꓯ ꓙꓵꓽ ꓓꓴ ꓟ ꓣꓳ ꓟꓲꓸ ꓕꓯ ꓗꓷ ꓦ ꓪꓴꓸ ꓟ ꓠꓽ ꓠꓲ ꓟꓽ ꓢꓷꓸ ꓢꓷꓸ ꓖꓴ ꓪꓽ ꓧꓪ ꓓꓴ ꓟ ꓠꓯꓸ ꓥ꓿ ꓪꓴꓸ ꓕꓯ ꓢꓳ ꓣꓴ ꓔꓯ ꓡꓯ ꓐꓯ ꓕꓽ ꓣꓳ ꓟꓲ ꓕꓯ ꓟ ꓔꓯ ꓔꓬ ꓢꓳ ꓟꓽ ꓣꓴ ꓡ ꓥꓳ ꓢꓯ꓿ ꓪꓴꓸ ꓡꓰ ꓪꓴꓸ ꓡꓰ ꓠꓲꓹ ꓟ ꓟ ꓪꓴꓸ ꓡꓰ ꓟꓽ ꓙꓲˍ ꓟ ꓠꓽ ꓠꓲ ꓪꓴꓸ ꓡꓰ ꓬꓲ ꓚꓬꓹ ꓠ ꓚꓬꓹ ꓟ ꓠꓽ ꓕꓱ ꓡꓱ ꓖꓴ ꓠꓲꓹ ꓦꓯꓸ ꓠꓲꓹ ꓥ ꓠꓬ ꓥ ꓠꓴꓽ ꓫꓵꓻ ꓚꓴꓸ ꓔ ꓟ ꓦꓬꓼ ꓠꓬꓲ ꓗꓪ ꓥ ꓟꓲ ꓖꓳ ꓡꓱ ꓥꓳ꓿ ꓠ ꓘꓴ ꓟ ꓕꓲ ꓕꓴꓽ ꓟ ꓗꓪ ꓢ ꓡꓽ ꓟꓵ ꓟ ꓓꓶꓸ ꓓꓶꓸ ꓞꓲꓽ ꓦ ꓦ ꓐ ꓫꓵ ꓞꓰꓽ ꓓꓴ ꓟ ꓕꓲ ꓞꓰꓽ ꓥꓳ ꓔꓯ ꓕꓲ ꓛꓱꓽ ꓟ ꓒꓴ ꓑꓯꓸ ꓟ ꓞꓰꓽ ꓕꓲ ꓛꓱꓽ ꓫꓵ ꓟ ꓞꓰꓽ ꓦꓴꓽ ꓐꓯ ꓠꓲ ꓩꓴꓽ ꓦ ꓢꓲ ꓕꓲ ꓗꓪ ꓪꓴꓸ ꓟ ꓫꓵ ꓟ ꓠꓬꓽ ꓠ ꓡꓲꓽ ꓠ ꓪꓴꓸ ꓡꓲꓽ ꓬꓰ ꓕꓱ ꓕꓱ ꓐꓯ ꓪꓴꓸ ꓕꓱ ꓬꓲ ꓔꓯ ꓟ ꓕꓲ ꓩꓴꓽ ꓠꓬꓽ ꓥꓳ ꓔꓯ ꓪꓴꓸ ꓕꓽ ꓟ ꓮꓽ ꓘꓶꓸ ꓡꓲꓽ ꓠ ꓪꓴꓸ ꓡꓰ ꓖꓳꓼˍ ꓟ ꓠꓲꓹ ꓟ ꓐꓯ ꓟ ꓠꓲꓹ ꓟ ꓟꓽ ꓙꓲˍ ꓟ ꓠꓯꓸ ꓥ ꓚꓬꓹ ꓠ ꓚꓬꓹ ꓟꓽ ꓠ ꓪꓴꓸ ꓡꓰ ꓞꓳ ꓔꓯ ꓟꓳꓸ ꓟ ꓣꓳ ꓔꓯ ꓒꓬꓱꓼ ꓡ ꓝꓲ ꓞꓳ ꓶꓼ ꓣꓳ ꓶꓼ ꓒꓬꓱꓼ ꓡ ꓠꓹ ꓟ ꓕꓱ ꓡꓰ ꓠꓲꓹ ꓟ ꓠꓯꓸꓼ ꓗꓪ ꓕꓲ ꓔ ꓟ ꓠꓬ ꓪꓴ-ꓢ ꓦ ꓠꓬ ꓣꓳ ꓠꓯꓸꓼ ꓗꓪ ꓟꓽ ꓔꓬ꓿ ꓔꓬ ꓟꓽ ꓠ ꓠꓯꓸ ꓗꓷ ꓪꓴ-ꓢ ꓦ ꓔꓬ ꓕꓯ ꓠꓬ ꓠꓲꓹ ꓟ ꓟꓽ ꓙꓲˍ꓿ ꓥ ꓡꓲ ꓤ ꓪ ꓝꓲ ꓠꓴ ꓡꓲ ꓤ ꓪ ꓝꓲ ꓣꓳ ꓮꓽ ꓙꓵ ꓕꓲ ꓡꓰ ꓕꓲ ꓡꓰ ꓐꓰ ꓠꓲꓹ ꓘꓳꓼ ꓟꓬ ꓘꓳꓼ ꓠꓲꓹ ꓠ ꓟꓬ ꓠ ꓡꓯꓽ ꓘꓳ ꓕꓱ ꓡꓱ ꓔ ꓟ ꓠꓬ ꓠꓲꓹ ꓟ ꓙꓲˍ ꓟ ꓥ ꓪ ꓐꓯ ꓠꓴ ꓟ ꓪꓴꓸ ꓟ ꓠꓽ ꓠꓲ ꓢꓲꓽ ꓫꓬ ꓟ ꓦ ꓶꓻ ꓒꓬꓱꓽ ꓬꓲ ꓪꓴꓸ ꓕꓲ ꓒꓬꓱꓽ ꓟ ꓠꓽ ꓠꓲ ꓖꓳ ꓡꓱ ꓥ ꓐꓷ ꓐꓰ ꓢꓷ ꓪ ꓓꓻ ꓡꓳ꓿ ꓠꓬꓲ ꓒꓬꓱ ꓕꓲ ꓒꓬꓱ꓾ ꓠꓬꓲ ꓒꓬꓱ ꓕꓲ ꓒꓬꓱ ꓠꓬ ꓟꓲꓽ ꓦꓲ ꓥ ꓐꓷ꓿ ꓢꓲꓽ ꓫꓬ ꓟ ꓠꓽ ꓟꓲꓽ ꓦꓲ ꓮ ꓡꓲꓳ ꓐꓯ ꓠꓬ ꓝꓲ ꓓꓴ ꓝꓲ ꓓꓴ ꓕꓳ ꓶ ꓗꓪ ꓠꓬꓲꓽ ꓕꓱ ꓗꓪ ꓡꓳꓸ ꓠꓬꓹ ꓕꓯ ꓡꓳꓸ ꓟꓳꓻ ꓓꓻ ꓡꓳ꓿ ꓝꓲ ꓓꓴ ꓠꓬꓲꓽ ꓕꓱ ꓠꓬꓲꓽ ꓝꓲꓸ ꓗꓪ ꓖꓳ ꓕꓯ ꓞꓼ ꓐꓰ ꓟꓲꓽ ꓦꓲ ꓓꓽ ꓟ ꓙꓱꓼ ꓡ ꓟ ꓡꓰ ꓐꓰ ꓟꓴꓽ ꓗꓪ ꓗꓪ ꓐꓰ ꓢꓯꓼ ꓕꓲ ꓟ ꓓꓳ ꓡ ꓢꓲ ꓬꓲ ꓪꓽ ꓠꓬꓲꓸ ꓠꓸ ꓔꓬ ꓟ ꓦꓲ ꓗꓪ ꓐꓰ ꓡꓰˍ ꓡꓳ꓿ 50 ꓠꓬꓲ ꓟ ꓑꓮꓲ ꓗꓪ ꓢꓲꓽ ꓫꓬ ꓟ ꓦ ꓝꓲ ꓓꓴ ꓐꓴ ꓕꓯꓽ ꓢꓲ ꓗꓪ ꓬꓯꓼ ꓡ ꓕꓯ ꓬꓲ ꓪꓴꓸ ꓬꓲ ꓢꓯꓼ ꓟꓶˍ ꓟ ꓠꓽ ꓟꓲꓽ ꓦꓲ ꓓꓽ ꓟ ꓙꓱꓼ ꓡ ꓟ ꓡꓰ ꓐꓰ ꓬꓲ ꓢꓯꓼ ꓟ ꓪꓴꓽ ꓐꓯ ꓕꓱ ꓡꓱ ꓟꓶˍ ꓥ ꓙꓳ꓿ ꓟꓲꓽ ꓦꓲ ꓢꓯꓼ ꓟꓶˍ ꓮ ꓕꓯ ꓝꓲ ꓓꓴ ꓐꓴ ꓔꓬ ꓟ ꓦꓲ ꓗꓪ ꓠꓽ ꓠꓲ ꓟꓲꓽ ꓦꓲ ꓢꓯꓼ ꓓꓰꓽ ꓐꓲ ꓡꓰˍ ꓥ ꓕꓱ ꓡꓱ ꓐꓯꓳ꓿ ꓗꓴꓸ ꓠꓬꓲ ꓟꓲꓽ ꓦꓲ ꓢꓲꓽ ꓫꓬ ꓟ ꓶꓻ ꓒꓬꓱꓽ ꓠꓬ ꓟꓲꓽ ꓦꓲ ꓥ ꓐꓷ꓿ ꓟꓲꓽ ꓦꓲ ꓶꓻ ꓒꓬꓱꓽ ꓕꓱ ꓟ ꓔꓯ ꓟꓳꓸ ꓙꓽ ꓜꓲꓼ ꓠꓹ ꓟ ꓐꓱ ꓶ ꓠꓬ ꓬꓳ-ꓦ 3 ꓕꓱ 8 ꓝꓲꓸ ꓗꓪ ꓬꓳ-ꓦ ꓕꓳ ꓶ 3 ꓕꓱ 8 ꓝꓲꓸ ꓗꓪ ꓕꓱ ꓡꓱ ꓐꓳ ꓔ ꓡꓳ꓿ ꓟꓲꓽ ꓦꓲ ꓠꓬ ꓮ ꓡꓲ ꓗꓪ ꓙꓱꓼ ꓠꓲꓹ ꓫꓵˍ ꓠꓬ ꓙꓱꓽˍ ꓡꓳ꓿ ꓬꓲ ꓢꓯꓼ ꓠꓴ ꓑ ꓙꓽˍ ꓟꓲ ꓮ ꓡꓲ ꓗꓪ ꓐꓰ ꓡꓻˍ ꓟ ꓐꓰ ꓮ ꓡꓲ ꓗꓪ ꓙꓰˍ ꓟ ꓠꓴ ꓟꓽ ꓢꓷꓸ꓿ ꓦ ꓡꓰ ꓦꓵꓻ ꓔ ꓢꓴ ꓥ ꓕ ꓑꓳꓸ ꓠꓬ ꓖꓳ ꓡꓱ ꓗꓹ ꓡꓳ꓿ ꓠꓲ-ꓗꓳ-ꓓꓲ-ꓟꓴ ꓔꓯ ꓐꓯ ꓖꓶˍ ꓟ ꓟꓸ ꓟꓲ ꓠꓬ ꓦ ꓡꓰ ꓫꓬꓹ ꓦꓵꓻ ꓔ ꓟ ꓡ ꓞꓳ ꓕꓱ ꓟ ꓠꓽ ꓠꓲ ꓟꓲ ꓦꓲ ꓮ ꓡꓲ ꓐꓰ ꓗꓹ ꓥ꓿ ꓟꓲ ꓦꓲ ꓠꓬ ꓙꓱꓼ ꓠꓽ ꓙꓱꓼ ꓡ ꓥꓳ꓿ ꓟꓲ ꓦꓲ ꓒꓬꓽ ꓓꓴ ꓐꓯ ꓔꓯ ꓢꓸ ꓕꓽ ꓳ ꓐꓶꓽ ꓓꓳ ꓗꓪ ꓙꓳ ꓙꓱꓼ ꓡ ꓐꓷ꓾ ꓐꓶꓽ ꓓꓵꓽ ꓗꓪ ꓙꓳ ꓙꓱꓼ ꓡ ꓐꓷ ꓠꓽ ꓢꓷꓸ ꓢꓷꓸ ꓔ꓿ ꓟꓲ ꓦꓲ ꓕꓱ ꓟ ꓮꓽ ꓐꓶꓸ ꓪꓴꓻ ꓔ꓾ ꓖꓯꓼ ꓡꓱ ꓔ꓾ ꓒꓴ ꓒꓴ ꓔ꓾ ꓬꓲ ꓠꓸ ꓑꓳ ꓟ ꓡꓰ ꓫꓱ ꓔ ꓐꓯˍ ꓟ ꓡ ꓟꓳꓻ ꓖꓶ ꓟꓽ ꓟꓳꓻ꓾ ꓚꓬꓹ ꓖꓶ ꓚꓬꓹ ꓟꓽ ꓠ ꓬꓲ ꓟꓽ ꓖꓶ ꓟꓽ ꓟꓳꓻ꓿ ꓪꓴꓸ ꓖꓶˍ ꓟꓲ ꓬꓲ ꓟꓲꓽ ꓙꓬ ꓟ ꓠꓬ ꓢꓷꓸ ꓪ ꓓꓻ ꓙꓳ꓿ ꓦ ꓡꓰ ꓫꓬꓹ ꓦꓱꓽ ꓔ ꓢꓴ ꓥ ꓟꓲ ꓖꓳ ꓡꓱ ꓗꓹ ꓥ ꓙꓳ꓿ ꓟꓲꓽ ꓠꓽ ꓬꓲꓻ ꓐ ꓡ꓾ ꓟꓲꓽ ꓦꓲ ꓑ ꓙꓱꓽ ꓡ ꓠꓬ ꓢꓲꓹ ꓜꓲ ꓓꓽ ꓟ ꓥ ꓟꓲ ꓑꓶ ꓙꓰ ꓐꓱꓽ ꓖꓰ ꓐ ꓡ꓿ ꓖꓳ ꓡꓱ ꓥ ꓟꓲ ꓮ ꓡꓲ ꓔꓳꓸ ꓕꓲ ꓟ ꓠꓲ ꓬꓰ ꓞꓳ ꓮꓸ ꓫꓵ ꓟ ꓠꓲ ꓘꓶꓽ ꓔ ꓟ ꓡꓯꓼ ꓕꓲ ꓟ ꓠꓽ ꓠꓲ ꓧꓪꓽ ꓖꓳ ꓓꓱ ꓟꓬ ꓢꓶꓽ ꓠꓲ ꓠꓲ ꓟꓳꓻ ꓟꓽ ꓠꓸ ꓙꓳ꓿ ꓦ ꓡꓰ ꓫꓬꓹ ꓦꓱꓽ ꓔ ꓟ ꓪꓴ-ꓢ ꓦ ꓓꓯꓹ ꓟ ꓡ ꓞꓳ ꓐꓴ ꓔꓯ ꓥ ꓟꓲ ꓖꓳ ꓡꓱ ꓗꓹ ꓥ꓿ ꓪꓴ-ꓢ ꓦ ꓟꓽ ꓓꓯꓹ ꓟ ꓡ ꓞꓳ ꓠꓽ ꓟꓳꓻ ꓟꓽ ꓐ ꓡ꓾ ꓢꓷꓸ ꓟꓽ ꓐ ꓡ꓿ ꓖꓳ ꓡꓱ ꓥ ꓟꓲ ꓪꓴ-ꓢ ꓬꓲ ꓦ ꓣꓳ ꓠꓯꓸꓼ ꓗꓪ ꓓꓯꓹ ꓟ ꓗꓪ ꓐꓰ ꓣꓳ ꓦ ꓗꓪ ꓟꓲꓽ ꓦꓲ ꓮ ꓡꓲ ꓐꓰ ꓗꓹ ꓥ ꓟꓲ ꓔꓲ ꓢꓲꓽ ꓐ ꓡ ꓥ꓾ ꓙꓽ ꓜꓲꓼ ꓐ ꓡ ꓥ ꓐꓯˍ ꓟ ꓬꓲ ꓟꓸ ꓟꓲ ꓥ꓿ ꓮ ꓡꓲꓳ ꓐꓯ ꓠꓬ ꓬꓳ-ꓦ ꓕꓳ ꓶ 3 ꓕꓱ 36 ꓝꓲꓸ ꓗꓪ ꓪꓴ-ꓢ ꓮꓸ ꓐꓲ ꓙꓳˍ ꓠꓬ ꓢꓯꓼ ꓟꓬ ꓙꓳ꓾ ꓪꓴ-ꓢ ꓮꓸ ꓐꓲ ꓟꓽ ꓙꓳˍ ꓠꓬ ꓐꓯ ꓟꓴ ꓙꓳ ꓐꓯˍ ꓟ ꓟꓸ ꓟꓲ ꓥ ꓡꓳ꓿ ꓬꓰ-ꓢꓴ ꓔꓯ ꓠꓬ ꓪꓴ-ꓢ ꓦ ꓓꓯꓹ ꓢꓴ ꓐꓴ ꓠꓬ ꓢꓲꓽ ꓫꓬ ꓟ ꓣꓳ ꓠꓯꓸꓼ ꓗꓪ ꓓꓯꓹ ꓥꓳ ꓐꓯ ꓠꓬ ꓥꓪ ꓚꓬꓴ ꓢꓲ ꓒꓽ ꓪꓴ-ꓢ ꓤ ꓔꓲ ꓬꓰ-ꓢꓴ ꓙꓲ-ꓢꓴ ꓥꓪ ꓐꓱ ꓶ ꓤ ꓟꓶ ꓡꓯꓸ ꓚꓵ ꓟ-ꓡꓲ ꓗꓳ ꓓꓱ ꓗꓪ ꓦꓵꓻ ꓡ ꓟ ꓧꓪꓽ ꓙꓳ ꓫꓵꓽ ꓙꓳ ꓡ ꓟ ꓠꓬ ꓥꓪ ꓐꓱ ꓶ ꓡꓯꓼ ꓐꓳ ꓔꓶꓸ ꓓꓴ ꓗꓪ ꓫꓵꓻ ꓠ ꓠꓹ ꓟ ꓐꓱ ꓶ ꓪꓴ-ꓢ ꓫꓵꓻ ꓟꓽ ꓠ ꓥꓳ ꓢꓯ ꓫꓵꓻ ꓠꓹ ꓟ ꓖꓳ ꓓꓱ ꓖꓪꓽ ꓡꓳ ꓫꓵꓽ ꓥ꓿ ꓥꓪ ꓚꓬꓴ ꓢꓲ ꓒꓽ ꓥꓪ ꓢꓲ ꓒꓽ ꓥꓪ ꓪꓴ-ꓢ ꓕꓱ ꓡꓱ ꓐꓰ ꓢꓲꓽ ꓫꓬ ꓟ ꓦ ꓓꓯꓹ ꓢꓲ ꓠꓽ ꓕꓱ ꓡꓱ ꓙꓲˍ ꓕꓱ ꓡꓱ ꓘꓳ ꓣꓴ ꓠꓬꓲꓸ ꓟꓲ ꓣꓳ ꓥ ꓟꓲ ꓕꓱ ꓡꓱ ꓘꓳ ꓣꓴ ꓔꓬ ꓓꓴ ꓟ ꓥꓳ꓿ ꓖꓳ ꓡꓱ ꓥ ꓟꓲ ꓪꓴ-ꓢ ꓦ ꓟꓽ ꓓꓯꓹ ꓢꓲ ꓠꓽ ꓒꓰꓼ ꓕꓱ ꓟ ꓠꓽ ꓠꓲ ꓠꓽ ꓢ ꓡꓱ ꓒ ꓢꓲ ꓑꓴ ꓙꓲ ꓤ ꓟ-ꓡꓲ ꓤ ꓬꓳ-ꓢꓷ ꓤ ꓕꓱ ꓡꓱ ꓬꓰ-ꓢꓴ ꓔꓯ ꓠꓬ ꓧꓪꓽ ꓕꓲ ꓛꓱꓽ ꓗꓪ ꓠꓬꓲ ꓠꓹ ꓢꓲ ꓠꓲ ꓕꓯ ꓡꓯ ꓙꓵꓻ ꓔꓬ ꓟ ꓪꓴꓸ ꓟ ꓠꓬ ꓪꓴ-ꓢ ꓦ ꓟꓽ ꓓꓯꓹ ꓟ ꓑꓶꓸ ꓓꓴ ꓬꓰ-ꓢꓴ ꓔꓯ ꓠꓬ ꓪꓴ-ꓢ ꓬꓰˍ ꓐꓰ ꓚꓬꓴ ꓢꓲ ꓒꓽ ꓥꓳ ꓐꓰ ꓘꓳ ꓣꓴ ꓟꓽ ꓠꓸ ꓟ ꓠꓬ ꓪꓴ-ꓢ ꓦ ꓟꓽ ꓓꓯꓹ ꓕꓯ ꓘꓳ ꓣꓴ ꓟꓽ ꓓ꓿ ꓬꓴ-ꓔ ꓡ ꓞꓳ ꓠꓻ ꓫꓬꓹ ꓒ ꓟꓸ ꓒ ꓓꓽ ꓟ ꓕꓱ ꓡꓱ ꓐꓯ ꓔꓬꓳ꓿ ꓕꓱ ꓡꓱ ꓫꓵꓽ ꓔꓯ ꓕꓱ ꓟ ꓠꓬ ꓪꓴ-ꓢ ꓦ ꓟꓽ ꓙꓳˍ ꓕꓯ ꓠꓬ ꓬꓰ-ꓢꓴ ꓔꓯ ꓘꓳ ꓣꓴ ꓟꓽ ꓐ ꓡ꓿ ꓪꓴ-ꓢ ꓥꓳ ꓐꓰ ꓮꓽ ꓟˍ ꓟꓲ ꓙꓲ ꓟꓽ ꓐ ꓡ꓿ ꓝꓮꓲ ꓠꓬ ꓪꓴ-ꓢ ꓢꓲꓽ ꓫꓬ ꯊꓳ ꓶ ꓕꓱ ꓟ ꓔꓯ ꓟꓵꓽ ꓕꓯ ꓗꓳꓹ ꓕꓯ ꓬꓲ ꓚꓰꓹ ꓪꓴꓸ ꓟ ꓦꓬꓼ ꓠꓬꓲ ꓗꓪ ꓠꓬ ꓦꓲ-ꓐꓬꓱ ꓥꓳꓽˍ ꓐꓰ ꓦꓲ-ꓡꓲ ꓥꓳꓽ ꓠꓯꓸˍ ꓓꓰꓽ ꓐꓳ ꓔꓺꓳ꓿ ꓖꓳ ꓡꓱ ꓥ ꓟꓲ ꓗꓸ ꓠꓯꓸ ꓕꓲ ꓟꓲ ꓛꓬ ꓡꓱꓸꓼ ꓗꓪ ꓞꓳ ꓫꓵꓽ ꓞꓳ ꓙꓲꓽ ꓥꓪꓽ ꓙꓲ ꓥꓳꓽ ꓟ ꓡꓶꓸ ꓓꓳ ꓡ ꓢꓲ ꓪꓴ-ꓢ ꓢꓲꓽ ꓫꓬ ꯊꓳ ꓶ ꓮꓽ ꓟ ꓡꓰ ꓔꓯꓹ ꓡ ꓪ꓿ ꓧꓪꓽ ꓗꓪ ꓙꓳ ꓓꓵꓽ ꓙꓽˍ ꓕꓽ ꓠꓽ ꓠꓲ ꓢꓲꓽ ꓫꓬ ꯊꓳ ꓶ ꓟ ꓔꓯ ꓠꓽ ꓠꓲ ꓮ ꓡꓲ ꓓꓵꓽ ꓙꓽ ꓠ꓿ ꓪꓴ-ꓢ ꓦ ꓟꓽ ꓓꓯꓹ ꓕꓽ ꓠꓽ ꓠꓲ ꓬꓲ-ꓢꓷ-ꓡꓰ ꓚ ꓟꓲꓽ꓾ ꓬꓲ-ꓢꓷ-ꓡꓰ ꓐꓴ ꓒꓵꓽ ꓒ ꓚ ꓟꓲꓽ ꓐꓳ ꓔꓳꓸ ꓫꓵꓽ ꓕꓳ ꓶ ꓕꓲ ꓑꓶꓸ ꓥ ꓐꓷ꓿ ꓕꓱ ꓡꓱ ꓘꓳ ꓣꓴ ꓐ ꓡ ꓥꓳ꓿ ꓪꓴ-ꓢ ꓕꓳ ꓶ ꓕꓱ ꓟ ꓠꓽ ꓠꓲ ꓮꓽ ꓠꓱ ꓗꓪ ꓒꓬꓱꓽ ꓗꓴꓸ ꓖꓶˍ ꓟ ꓚ ꓟꓲꓽ ꓐꓳ ꓔꓳꓸ ꓫꓬꓼ ꓐꓷ ꓡꓯ ꓐꓯ ꓓꓴ ꓟ ꓬꓲ-ꓢꓷ-ꓡꓰ ꓗꓳꓸ ꓡꓳ ꓗꓪ ꓖꓳ-ꓡ-ꓖꓳ-ꓕ ꓗꓪ ꓡꓯꓼ ꓐꓳ ꓔꓶꓸ ꓓꓴ ꓗꓪ ꓫꓵꓹ ꓫꓵꓽ ꓖꓶ ꓕꓲ ꓣꓳ ꓙꓳˍ ꓙꓳ ꓐꓯˍ ꓟ ꓦ ꓦ ꓤ ꓠꓲꓹ ꓓꓰꓽ ꓓꓰꓹ ꓤ ꓐꓯˍ ꓟ ꓫꓵꓽ ꓪꓴ ꓵ ꓕꓳ ꓶ ꓟ ꓳ ꓗꓪ ꓡꓰ ꓗꓷ ꓡꓰ ꓐꓷ ꓡꓯ꓾ ꓧꓪꓽ ꓒꓴ ꓟꓵꓽ ꓗꓪ ꓕꓱ ꓡꓰ ꓗꓷ ꓡꓰ ꓐꓷ꓾ ꓙꓽ-ꓑ ꓟꓵꓽ ꓗꓪ ꓟꓵꓽ ꓟ ꓕꓱ ꓡꓱ ꓓꓵˍ ꓐꓷ ꓥ꓾ ꓢꓴ-ꓠ-ꓟꓲ ꓟ ꓕꓱ ꓡꓱ ꓗꓷ ꓡ ꓐꓷ ꓥ꓿ ꓳ ꓡꓯꓸ ꓠꓲꓹ ꓟ ꓠꓯꓸꓼ ꓗꓪ ꓪꓴ-ꓢ ꓕꓳ ꓶ ꓵ ꓕꓽ ꓳ ꓡꓯꓸ ꓓꓵꓽ ꓙꓳ ꓫꓵꓽ꓿ ꓬꓰ ꓐꓱ-ꓡꓱ-ꓦꓱ ꓗꓪ ꓦꓵꓻ ꓐꓷ ꓡꓯ꓾ ꓬꓰ ꓕꓱ ꓡꓰ ꓐꓷ ꓡꓯ꓾ ꓠꓬꓲ ꓡꓰ ꓐꓷ ꓡꓯ ꓐꓯ ꓦ ꓦ ꓤ ꓮꓸ ꓫꓵˍ ꓟꓲ ꓙꓲ ꓖꓴ ꓟꓽ ꓙꓳ꓿ ꓟꓲꓽ ꓦꓲ ꓮ ꓡꓲ ꓐꓰ ꓥ ꓡꓳ꓿ ꓖꓳ ꓡꓱ ꓥ ꓟꓲ ꓪꓴ-ꓢ ꓬꓲ ꓦ ꓓꓯꓹ ꓕꓯ ꓠꓬ ꓮ ꓡꓲ ꓔ꓿ ꓪꓴ-ꓢ ꓕꓳ ꓶ ꓠꓬ ꓢꓯꓼ ꓟꓬ ꓕꓳ ꓶ꓾ ꓪꓴ-ꓢ ꓢꓯꓼ ꓧꓳꓽ ꓔ ꓟ ꓐꓯ ꓘꓶ꓿ ꓮꓳ ꓠꓲꓽ ꓥ ꓟ ꓑꓶꓸ ꓓꓴ ꓪꓴ-ꓢ ꓕꓳ ꓶ ꓕꓱ ꓟ ꓠꓽ ꓠꓲ ꓟ-ꓕꓲ 5 ꓕꓱ 12 ꓝꓲꓸ ꓗꓪ ꓐꓯˍ ꓕꓯ ꓟꓬ ꓔꓲꓸ ꓕꓲ ꓢꓶ ꓥ ꓟꓲ ꓬꓲ ꓖꓳꓽ ꓟꓽ ꓗꓷ ꓡꓰ ꓮꓽ ꓙꓵ ꓐꓲ ꓡꓰˍ ꓥꓳ ꓐꓰ ꓐꓳ ꓔ ꓟ ꓡꓰ ꓐꓰ ꓪꓴ-ꓢ ꓐꓯ ꓘꓶꓽ ꓗꓪ ꓐꓯ ꓔ ꓟ ꓠꓬ ꓚꓵ ꓚꓵ ꓥꓳ꓾ ꓬꓲ ꓚꓬꓽ ꓥꓳ꓾ ꓬꓲ ꓘꓴ ꓥꓳ꓾ ꓬꓲ ꓑꓰꓹ ꓥꓳ꓾ ꓥꓪ ꓐꓱ ꓶ ꓒꓬꓱꓼ ꓡ ꓥꓳ ꓐꓯˍ ꓟ ꓙꓵꓻ ꓕꓶꓻ ꓡꓰ ꓢꓴ ꓠꓬ ꓪꓴ-ꓢ ꓦ ꓓꓯꓹ ꓟ ꓑꓶꓸ ꓓꓴ ꓥ꓿ ꓟꓲ ꓠꓯ ꓡ ꓞꓳ ꓠꓽ ꓕꓱ ꓫꓵꓽ ꓔꓯ ꓠꓽ ꓬꓲ ꓟꓬ ꓡꓰ ꓘꓳ ꓟꓽ ꓐ ꓡ꓿ ꓖꓳ ꓡꓱ ꓥ ꓟꓲ ꓪꓴ-ꓢ ꓢꓲꓽ ꓫꓬ ꓔꓳ ꓪꓴ-ꓢ ꓟꓸ ꓟꓲ ꓕꓱ ꓟ ꓠꓬ ꓣꓳ ꓚꓵˍ ꓡꓳ ꓒꓵꓽˍ ꓡꓳ ꓐꓰ ꓙꓵꓻ ꓐ ꓡ ꓟ ꓠꓬ ꓪꓴ-ꓢ ꓦ ꓠꓴˍ ꓐꓰ ꓥꓪ ꓠꓯꓸꓼ ꓗꓪ ꓔꓬ ꓟ ꓑꓶꓸ ꓓꓴ ꓙꓵꓻ ꓐ ꓡ꓾ ꓘꓳ ꓣꓴ ꓐ ꓡ꓿ ꓬꓲꓼ ꓤ ꓠꓬꓲ ꓤ ꓐꓴ ꓢꓲꓽ ꓫꓬ ꓔꓳ ꓗꓪ ꓮꓽ ꓠꓱ ꓗꓪ ꓟ ꓟꓴꓽ ꓗꓪ ꓝꓲ ꓓꓴ ꓙꓳˍ ꓟ ꓟꓽ ꓙꓵꓻ ꓢꓴ ꓢ-ꓓꓴ-ꓗꓷ ꓐꓴ ꓒ-ꓡꓲ-ꓢꓲ ꓐꓴ ꓠꓬ ꓟꓴꓽ ꓗꓪ ꓝꓲ ꓓꓴ ꓙꓳˍ ꓟ ꓖꓶ ꓙꓵꓻ꓾ ꓪꓴ-ꓢ ꓙꓳˍ ꓟ ꓖꓶ ꓙꓵꓻ ꓥꓳ꓿ ꓢ-ꓓꓴ-ꓗꓷ ꓐꓴ ꓠꓽ ꓮꓸ ꓫꓵꓹ ꓟꓽ ꓙꓳˍ ꓙꓳ꓿ ꓳ ꓡꓰ ꓳ ꓕꓶꓻ ꓠꓬ ꓪꓴ-ꓢ ꓦ ꓟꓽ ꓓꓯꓹ ꓟ ꓑꓶꓸ ꓓꓴ ꓟꓴꓽ ꓗꓪ ꓝꓲ ꓓꓴ ꓠꓲ ꓑꓰꓹ ꓑꓰꓹ ꓙꓱ ꓡꓱ ꓙ ꓙꓱ ꓡꓱ ꓟꓸ ꓪꓽ ꓡ ꓟꓲ ꓚꓬ ꓡꓲ ꓚꓬ ꓟꓲ ꓟꓽ ꓢꓱ꓿ ꓮ ꓣꓳ ꓡꓳꓸ ꓢꓴ ꓐꓴ ꓔꓯ ꓮ ꓡꓲ ꓠꓽ ꓮ ꓡꓲ ꓮꓽ ꓘꓶꓸ ꓐꓯ ꓡ ꓥ ꓟꓲ ꓙꓲ ꓟꓽ ꓐ ꓡ ꓟ ꓠꓬ ꓪꓴ-ꓢ ꓦ ꓟꓽ ꓙꓳˍ ꓟ ꓑꓶꓸ ꓓꓴ ꓘꓳ ꓣꓴ ꓟꓽ ꓐ ꓡ꓿ ꓫꓵꓻ ꓢꓲ ꓢꓯꓸ ꯌꯦ ꓡ ꓟ ꓟꓸ ꓟꓲ ꓐꓯ ꓟꓴ ꓘꓶꓽˍ ꓟ ꓟꓸ ꓟꓲ ꓔꓯ ꓘꓳ ꓣꓴ ꓟꓽ ꓐ ꓡ꓿ ꓞꓳ ꓤ ꓠꓬ ꓫꓵꓻ ꓠꓬ ꓖꓴ ꓡꓰꓳ꓾ ꓫꓵꓻ ꓠꓬ ꓠꓱꓸ ꓦꓱꓽ ꓛꓱ ꓣꓳ꓾ ꓫꓵꓻ ꓠꓬ ꓟꓽ ꓓꓻꓳ ꓟꓽ ꓢꓯꓸ ꓡꓺꓳ꓿ ꓮ ꓡꓲ ꓗꓪ ꓢꓯꓸ ꓡ꓾ ꓮꓸ ꓓꓯꓽ ꓗꓪ ꓐꓰ ꓠꓬꓲꓸ ꓟꓲ ꓗꓪ ꓛꓲ ꓕꓲ ꓟꓽ ꓟꓽ ꓢꓯꓸ ꓡ꓿ ꓮꓽ ꓔꓳ ꓐꓯ ꓞꓳ ꓤ ꓠꓬ ꓢꓯꓸ ꓔꓯ ꓕꓽ ꓮꓸ ꓫꓵ ꓤ ꓟ ꓤ ꓮꓸ ꓫꓵ ꓬꓰ ꓟ ꓬꓰ ꓗ ꓡꓯ꓿ ꓫꓵꓻ ꓠꓬ ꓕꓲ ꓡꓯ ꓥꓳ ꓟꓽ ꓙꓳ꓿ ꓠꓱꓸ ꓦꓱꓽ ꓡꓰ ꓐꓰ ꓧꓶꓽ ꓡꓰ ꓖꓳ ꓛꓵꓽ ꓡꓰ ꓖꓳ꓿ ꓳꓸ ꓟ ꓠꓬ ꓪꓴ-ꓢ ꓦ ꓟꓽ ꓓꓯꓹ ꓢꓴ ꓕꓲ ꓣꓳ ꓟ ꓕꓱ ꓡꓱ ꓙꓵꓽ ꓛꓱꓽ ꓟ ꓕꓱ ꓡꓱ ꓔ ꓟ ꓑꓶꓸ ꓓꓴ ꓢꓯꓸ ꯌꯦ ꓡ ꓢꓲ ꓫꓵꓻ ꓗꓪ ꓐꓰ ꓢꓯꓸ ꯌꯦ ꓡ ꓢꓲ ꓟꓴꓽ ꓗꓪ ꓦꓲ ꓗꓪ ꓛꓲˍ ꓥꓳ꓿ ꓙꓲ ꓟꓽ ꓐ ꓡ꓿ ꓟꓽ ꓙꓲˍ ꓟ ꓬꓰ-ꓢꓴ ꓔꓯ ꓟꓽ ꓙꓲ ꓢꓴ ꓔꓯ ꓠꓬ ꓛꓬꓼ ꓟꓵꓽ ꓗꓪ ꓕꓲ ꓞꓲꓼ ꓕꓲ ꓑ ꓫꓸ ꓙꓽ ꓥꓳ꓿ ꓙꓲ ꓟꓽ ꓐ ꓡ꓿ ꓮꓸ ꓫꓵ ꓚ ꓫꓵꓻ ꓕꓽ ꓡꓯꓼ ꓥꓳ ꓡꓯ꓾ ꓮꓸ ꓫꓵ ꓬꓲ ꓗꓪ ꓫꓵꓻ ꓕꓽ ꓖꓴ ꓡꓰ ꓥꓳ ꓡꓯ꓾ ꓢꓯꓸ ꓔꓯ ꓕꓽ ꓡꓰ ꓥꓳ ꓡꓯ꓿ ꓕꓱ ꓡꓯꓼ ꓔ ꓢꓴ ꓟꓽ ꓠꓬ ꓪꓴ-ꓢ ꓬꓲ ꓦ ꓬꓲ ꓠꓯꓸꓼ ꓗꓪ ꓟꓽ ꓓꓯꓹ ꓟ ꓑꓶꓸ ꓓꓴ ꓕꓱ ꓡꓱ ꓥꓳ꓿ ꓖꓳ ꓡꓱ ꓥ ꓟꓲ ꓪꓴ-ꓢ ꓦ ꓓꓯꓹ ꓢꓴ ꓠꓬ ꓮ ꓡꓲ ꓔ ꓫꓵꓻ ꓥ ꓟꓲ ꓐꓯ ꓟꓴ ꓘꓶꓽ ꓓꓴ ꓙꓳ꓿ ꓠꓬꓲꓸ ꓟꓲ ꓣꓳ ꓕꓱ ꓗꓪ ꓕꓲ ꓠꓬ ꓜꓲꓼ ꓔꓬ ꓟ ꓕꓱ ꓡꓱ ꓢꓯꓼ ꓕꓵꓼ ꓢꓲ ꓜꓲꓼ ꓔꓬ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓙꓳˍ ꓥꓳ꓾ ꓛꓬꓼ ꓟꓵꓽ ꓙꓳˍ ꓥꓳ꓾ ꓟꓴꓽ ꓗꓪ ꓬꓲ ꓫꓵꓽ ꓟꓲ ꓠꓯ ꓬꓲ ꓫꓵꓽ ꓙꓳˍ ꓥꓳ꓿ ꓥꓪ ꓔꓯ ꓠꓬ ꓢꓲ ꓒꓽ ꓠꓲꓹ ꓠꓴˍ ꓡꓳ꓿ ꓥꓪ ꓠꓬ ꓙꓲ-ꓢꓴ ꓬꓲ ꓟꓯꓸ ꓡꓯꓸ ꓟ ꓪꓴꓸ ꓡꓰ ꓟꓴ ꓕꓲ ꓟ ꓪꓴꓸ ꓠꓬꓲ ꓟꓴ ꓗꓪ ꓛꓲ ꓥꓪ ꓔꓯ ꓠꓬ ꓛꓵꓽ ꓓꓯ ꓦ ꓥ꓿ ꓥꓪ ꓔꓳ ꓦ ꓦ ꓦ ꓦ ꓟꓶ ꓦ ꓔꓬ ꓓꓴ ꓟꓽ ꓥ꓿ ꓥꓪ ꓢꓲ ꓒꓽ ꓔꓯ ꓥꓪ ꓫꓱꓸ ꓖꓶ꓾ ꓥꓪ ꓢꓲ ꓒꓽ ꓔꓯ ꓥꓪ ꓠꓲꓹ ꓠꓴ ꓐꓯˍ ꓟ ꓠꓬ ꓪꓴ-ꓢ ꓦ ꓓꓯꓹ ꓟ ꓑꓶꓸ ꓓꓴ ꓣꓳ ꓠꓬ ꓦ ꓕꓲ ꓑꓳꓹ ꓗꓪ ꓟꓽ ꓟꓳꓻˍ ꓟ ꓗꓪ ꓙꓲ ꓐ ꓡ ꓟ ꓪꓴ-ꓢ ꓕꓳ ꓶ ꓔꓯ ꓘꓳ ꓣꓴ ꓐ ꓡ ꓟ ꓕꓱ ꓟ ꓠꓬ ꓪꓴ-ꓢ ꓦ ꓠꓬ ꓟꓲꓽ ꓦꓲ ꓡꓰ ꓐꓰ ꓗꓹ꓿ ꓟꓲ ꓠꓯ ꓡ ꓞꓳ ꓡꓰ ꓡꓳꓸ ꓠꓬ ꓟꓲꓽ ꓦꓲ ꓒꓲꓼ ꓕꓱ ꓟ ꓫꓵꓸ ꓟꓽ ꓥꓳ ꓐꓰ ꓡꓳꓸ ꓟꓳˍ ꓥꓳ꓿ ꓖꓳ ꓡꓱ ꓥ ꓟꓲ ꓪꓴ-ꓢ ꓬꓲ ꓦ ꓣꓳ ꓠꓯꓸꓼ ꓗꓪ ꓔꓬ ꓢꓴ ꓐꓴ ꓠꓽ ꓮꓽ ꓠꓱ ꓗꓪ ꓟ ꓙꓵꓻ ꓠꓲꓹ ꓙꓳ ꓢꓴ ꓐꓴ ꓠꓽ ꓢꓯꓼ ꓟꓬ ꓗꓶꓸ ꓝꓲꓸ ꓓꓶ ꓗꓪ ꓛꓲ ꓠꓴ ꓗꓶꓸ ꓝꓲꓸ ꓟ ꓘꓳꓽ ꓐꓯ ꓖꓶ ꓘꓳꓽ ꓕꓲ ꓗ ꓪꓴꓸ ꓡꓰ ꓑꓵꓺ ꓐ ꓑꓵꓺ ꓐ ꓡ ꓟ ꓕꓱ ꓟ ꓠꓬ ꓪꓴ-ꓢ ꓦ ꓓꓯꓹ ꓟ ꓑꓶꓸ ꓓꓴ ꓑꓵꓺ ꓐ ꓡ꓿ ꓬꓰ-ꓢꓴ ꓔꓯ ꓦ ꓡꓱˍ ꓟ ꓗꓪ ꓪꓴ-ꓢ ꓔꓯ ꓙꓳ ꓒꓵꓽˍ ꓟ ꓗꓪ ꓮꓸ ꓫꓵ ꓟꓲꓽ ꓙꓳˍ ꓥ ꓟꓲ ꓛꓬꓻ ꓦꓲ ꓠꓬꓲꓸ ꓟꓲ ꓠꓬ ꓟꓸ ꓟꓲ ꓠ ꓠꓹ ꓙꓰ ꓓꓴ ꓥ꓾ ꓪꓴ-ꓢ ꓕꓳ ꓶ ꓟ ꓵ ꓓꓴ ꓥ ꓐꓰ ꓠꓴ ꓔꓯ ꓪꓴ-ꓢ ꓐꓰ ꓙꓻ ꓡꓯꓽ ꓘꓳˍ ꓟ ꓗꓪ ꓓꓽ ꓪꓴꓸ ꓐꓰ ꓓꓵꓽ ꓙ ꓛꓲ ꓡ ꓟ ꓠꓬ ꓪꓴ-ꓢ ꓦ ꓓꓯꓹ ꓟ ꓑꓶꓸ ꓓꓴ ꓥ ꓪ꓿ ꓪꓴ-ꓢ ꓦ ꓟꓽ ꓓꓯꓹ ꓕꓽ ꓠꓽ ꓕꓱ ꓡꓱ ꓡ ꓐ ꓡ ꓡ ꓡ ꓟꓽ ꓐ ꓡ꓿ ꓪꓴ-ꓢ ꓦ ꓓꓯꓹ ꓟ ꓑꓶꓸ ꓓꓴ ꓪꓴ-ꓢ ꓬꓲ ꓦ ꓠꓬ ꓮꓽ ꓢꓳ ꓐꓯˍ ꓟ ꓡꓰ ꓐꓰ ꓮꓸ ꓖꓴꓽ ꓶꓻ ꓒꓬꓱꓽ ꓡꓰ ꓐꓰ ꓙ ꓣꓳꓽˍ ꓟ ꓶꓻ ꓒꓬꓱꓽ ꓵˍ ꓟ ꓶꓻ ꓒꓬꓱꓽ ꓕꓱ ꓡꓱ ꓓꓯꓹ ꓟ ꓑꓶꓸ ꓓꓴ ꓕꓱ ꓗꓪ ꓠꓬꓲ ꓔ ꓔꓬ ꓢꓴ ꓣꓳ ꓪꓴ-ꓢ ꓤ ꓠꓱ ꓐꓴ ꓠꓴ ꓢꓪꓸ ꓠꓬꓲ ꓕꓲ ꓣꓳ ꓕꓲ ꓫꓵꓽ ꓢꓲ ꓕꓲ ꓣꓳ ꓕꓲ ꓫꓵꓽ ꓢꓲ ꓮꓸ ꓔꓳ ꓟꓽ ꓥ ꓢꓷꓸ ꓢꓴˍ ꓟꓲ ꓐꓯ ꓖꓴ ꓟꓽ ꓓ꓿ ꓖꓳ ꓡꓱ ꓥ ꓟꓲ ꓮ ꓡꓲ ꓔ ꓠꓲ ꓕꓲ ꓢꓲ ꓡꓲ ꓠ ꓠꓹ ꓔ ꓥ꓿ ꓪꓴ-ꓢ ꓬꓲ ꓦ ꓣꓳ ꓠꓯꓸꓼ ꓗꓪ ꓔꓬ ꓟ ꓑꓶꓸ ꓓꓴ ꓕꓲ ꓣꓳ ꓛꓳꓽ ꓕꓲ ꓣꓳ ꓞꓳ ꓒꓵꓽ ꓡꓯꓽ ꓘꓳ ꓪꓴ-ꓢ ꓐꓯ ꓘꓶ ꓔꓯ ꓠ ꓠꓹ ꓘꓳ ꓣꓴˍ ꓟ ꓗꓪ ꓙ ꓣꓳ ꓣꓳˍ ꓡꓰ ꓕꓱ ꓡꓱ ꓬꓰˍ ꓟ ꓥ ꓪ꓿ ꓕꓱ ꓟ ꓠꓬ ꓪꓴ-ꓢ ꓦ ꓓꓯꓹ ꓟ ꓑꓶꓸ ꓓꓴ ꓒꓬꓱꓼ ꓡꓳ ꓫꓵꓽ ꓥ꓿ ꓖꓳ ꓠꓬꓲ ꓟꓽ ꓦ ꓡꓱ ꓢꓴ ꓥ ꓠꓬ ꓪꓴ-ꓢ ꓔꓯ ꓟꓽ ꓢꓷꓸ ꓢꓴ ꓐꓴ ꓠꓲ ꓡꓳꓸ ꓠꓬ ꓕꓯ ꓞꓳ ꓟꓶ ꓞꓳ ꓙꓵꓽ ꓕꓲ ꓜꓴ ꓟ ꓮꓽ ꓔꓳ ꓔꓳ ꓮꓸ ꓫꓵ ꓟꓲꓽ ꓟꓽ ꓙꓳ ꓢꓴ ꓜꓴ ꓟ ꓦꓬꓼ ꓠꓬꓲ ꓮꓽ ꓔꓳ ꓖꓴ ꓡꓰ ꓖꓴ ꓠꓬꓲꓸ ꓟꓲ ꓕꓲ ꓠꓬꓲ ꓪꓽ ꓟꓴ ꓮꓽ ꓘꓹ ꓐꓯ ꓒꓴ ꓟ ꓠꓬꓲꓽ ꓪ ꓡꓰ ꓟꓽ ꓢꓷ ꓐꓯ ꓠꓴ ꓕꓱ ꓡꓱ ꓧꓪꓽ ꓕꓲ ꓛꓱꓽ ꓗꓪ ꓓꓵꓽ ꓙꓽ ꓥꓳ ꓐꓯ ꓬꓰ ꓕꓱ ꓡꓱ ꓓꓵꓽ ꓙꓽ ꓡ ꓪ꓿ ꓖꓳ ꓡꓱ ꓥ ꓟꓲ ꓪꓴ-ꓢ ꓦ ꓕꓲ ꓛꓱꓽ ꓗꓪ ꓐꓰ ꓪꓴ-ꓢ ꓦ ꓓꓯꓹ ꓢꓴ ꓐꓴ ꓓꓵꓽ ꓙꓽ ꓚꓱꓹ ꓠꓬ ꓮ ꓡꓲ ꓥ ꓟꓲ ꓮꓽ ꓘꓶꓸ ꓣꓳ ꓚꓲˍ ꓟ ꓟꓶꓽ ꓦ ꓜꓯꓼ ꓡꓰ ꓜꓯꓼ ꓢꓲ ꓮ ꓡꓲ ꓔ ꓡꓲ ꓔ ꓢꓲ ꓪꓴ-ꓢ ꓥꓪ ꓔꓯ ꓢꓯꓸ ꓔꓬ ꓢꓲ ꓪꓴ-ꓢ ꓪꓴꓸ ꓠꓬꓲ ꓥ ꓙꓳ ꓔꓬ ꓪꓴ-ꓢ ꓔꓯ ꓟꓲ ꓓꓳꓽ ꓖꓶ ꓠꓹ ꓟ ꓕꓱ ꓡꓱ ꓐꓰ ꓠꓲꓹ ꓟ ꓓꓵꓽ ꓙꓽ ꓢꓴ ꓐꓴ ꓠꓬ ꓪꓴ-ꓢ ꓬꓲ ꓦ ꓓꓯꓹ ꓥꓳ꓿ ꓪꓴꓸ ꓡꓰ ꓥ ꓟꓲ ꓪꓴ-ꓢ ꓔꓯ ꓟꓽ ꓢꓷꓸ ꓢꓴ ꓐꓴ ꓠꓬ ꓒꓰꓼ ꓕꓲ ꓜꓴ ꓟ ꓟꓳꓻ ꓡꓰ ꓟꓽ ꓟꓳꓻ ꓫꓵꓽ ꓬꓲ ꓦ ꓥꓳꓽ ꓔꓯ ꓔꓳ ꓖꓼ ꓔꓬ ꓐꓷ ꓐꓰ ꓐꓯˍ꓿ ꓖꓳ ꓡꓱ ꓥ ꓟꓲ ꓚꓵ ꓚꓵ ꓪꓴ-ꓢ ꓦ ꓓꓯꓹ ꓢꓴ ꓠꓬ ꓕꓱ ꓟ ꓔꓯ ꓠꓬ ꓘꓶꓸ ꓒꓵꓽˍ ꓟ ꓚꓬꓹ ꓢꓲ ꓠꓬꓲꓸ ꓟꓲ ꓣꓳꓽ ꓥ ꓟꓲ ꓒꓵꓽˍ ꓟ ꓚꓬꓹ ꓢꓲ ꓜꓲꓼ ꓦꓲ ꓗꓪ ꓕꓱ ꓡꓱ ꓟꓸ ꓟꓲ ꓠ ꓠꓹ ꓡ ꓓꓴ ꓟ ꓥ ꓪ ꓐꓰ ꓮꓳ ꓟ ꓠꓬꓲ ꓘꓶꓽ ꓮꓳ ꓟ ꓥ꓿ ꓢꓲꓽ ꓫꓬ ꓟ ꓦ ꓶꓻ ꓒꓬꓱꓽ ꓢ ꓒꓬꓱꓽ ꓕꓲ ꓒꓬꓱꓽ꓾ ꓢ ꓒꓬꓱꓽ ꓕꓲ ꓒꓬꓱꓽ ꓟ ꓠꓽ ꓠꓲ ꓝꓲ ꓓꓴ 2 ꓕꓱ 3 ꓝꓲꓸ ꓗꓪ ꓐꓳ ꓔ ꓡꓳ꓿ ꓝꓲ ꓓꓴ 2 ꓕꓱ 3 ꓝꓲꓸ꓿ ꓡ ꓛꓱꓺ ꓡꓰ ꓐꓰ ꓗꓹ ꓟ ꓮꓸ ꓔꓳꓸ ꓡ ꓡꓱˍ ꓟꓲ ꓬꓲ ꓪꓽ ꓔꓯ ꓟꓳꓸ ꓖꓶ ꓡ ꓢꓲ ꓗꓪ ꓒꓬꓱ ꓙꓰ ꓢꓲ ꓠꓬꓲ ꓬꓲ ꓪꓽ ꓕꓲ ꓣꓳ ꓡꓰ ꓕꓲ ꓣꓳ ꓕꓯꓽ ꓢꓲ ꓗꓪ ꓥꓳꓽ ꓡ ꓡꓳ꓿ ꓡ ꓛꓱꓺ ꓡꓰ ꓐꓰ ꓗꓹ ꓟ ꓮꓸ ꓔꓳꓸ ꓒꓱ꓾ ꓮꓸ ꓔꓳꓸ ꓟ ꓕꓯ ꓪꓴꓻ ꓐꓲ ꓡꓴˍ ꓡꓰ ꓐꓰ ꓕꓲ ꓢꓶꓽ ꓟ ꓠꓬ ꓟꓳꓸ ꓩꓴ ꓡ ꓪ꓿ ꓪꓴꓸ ꓗꓪ ꓙꓳ ꓐꓳ ꓡꓳ ꓐꓶꓽ ꓐꓶꓽˍ ꓡꓰ ꓐꓶꓽ ꓩꓴ ꓡ ꓢꓲ ꓠꓲ ꓡ ꓛꓱꓼˍ ꓡꓰ ꓐꓰ ꓒꓯꓸ ꓒꓯꓸ ꓶ ꓫꓵꓽ ꓟ ꓕꓲ ꓟ ꓕꓲ ꓢꓶ ꓮꓽ ꓝꓲ ꓓꓴ ꓐꓴ ꓔꓯꓹ ꓪꓴꓸ ꓓꓵ ꓗꓪ ꓕꓲ ꓟ ꓕꓲ ꓟ ꓕꓲ ꓟ ꓮꓸ ꓔꓳꓸ ꓟ ꓚꓰꓹ ꓡ ꓪ꓿ ꓮꓸ ꓔꓳꓸ ꓡ ꓛꓱ ꓟ ꓖꓳ ꓡꓱ ꓠꓬꓲ ꓪꓴ-ꓢ ꓦ ꓶꓻ ꓒꓬꓱꓽ ꓠꓬ ꓮꓸ ꓔꓳꓸ ꓥ ꓐꓷ ꓐꓰ ꓢꓷ ꓪ ꓓꓻˍ ꓡꓳ꓿ ꓬꓰ-ꓡꓲ-ꓟꓲ 23 ꓕꓱ 29 ꓝꓲꓸ ꓗꓪ ꓕꓱ ꓡꓱ ꓐꓳ ꓔ ꓡꓳ꓿ ꓠꓴ ꓐꓯ ꓘꓶꓽ ꓠꓬ ꓮꓸ ꓔꓳꓸˍ ꓡꓰ ꓐꓰ ꓗꓹ ꓥ꓿ ꓥ ꓠꓬ ꓓꓶꓽ ꓐꓲˍ ꓡꓰ ꓐꓰ ꓗꓹ ꓥ꓿ ꓮ ꓛꓲ ꓔꓯ ꓓꓶꓽ ꓧꓶꓽ ꓗꓷ ꓓꓴ ꓧꓳꓺ ꓓꓶꓽ ꓐꓲˍ ꓡꓰ ꓐꓰ ꓗꓹ ꓥ꓿ ꓛꓴ ꓫꓬꓻ ꓡꓰ ꓝꓲ ꓓꓴ ꓮꓸ ꓔꓳꓸˍ ꓡꓰ ꓐꓰ ꓗꓹ ꓥ ꓕꓱ ꓐꓯˍ꓿ ꓬꓲ-ꓢ-ꓬ 6 ꓕꓱ ꓗꓪ ꓬꓲ-ꓢ-ꓬ 6 ꓕꓱ ꓗꓪ ꓕꓱ ꓡꓰ ꓪꓴꓸ ꓗꓪ ꓕꓲ ꓕꓳ ꓤ ꓵ ꓠꓲ ꓥ꓿ 1 ꓝꓲꓸ ꓗꓪ ꓐꓰ ꓮ ꓔꓯ ꓤ ꓵ ꓠꓲ ꓬꓲ-ꓢ-ꓬ 6 ꓕꓱ 1 ꓝꓲꓸ ꓪ ꓔꓲ ꓪꓴ-ꓢꓲ-ꓬ ꓫꓵꓻ ꓕꓲ ꓘꓳꓼ ꓗꓪ ꓬꓲ ꓧꓳꓽ ꓧꓪꓽ ꓠꓬ ꓗꓴ ꓙꓳ ꓙꓳˍ ꓡꓰ ꓮꓽ ꓟꓴ ꓟꓴ ꓟꓲ ꓓꓳꓽ ꓙꓳ ꓙꓳˍ ꓟ ꓙꓵꓽ ꓠꓬꓲꓸ ꓕꓲ ꓗꓪ ꓠꓬꓲꓸ ꓠꓸ ꓔꓬ ꓟ ꓔꓯ ꓥꓪ ꓟꓳˍ ꓡꓳ꓿ ꓬꓲ ꓐꓴ ꓞꓶꓽ ꓐ ꓢ ꓟꓶꓽ ꓠꓬ ꓢꓲꓽ ꓫꓬ ꓦꓲ ꓮꓽ ꓙꓵ ꓗꓪ ꓐꓲ ꓞꓹ ꓡꓳ꓿ ꓬꓲ ꓧꓳꓽ ꓧꓪꓽ ꓚꓳ ꓡꓳ ꓗꓪ ꓠꓬ ꓢꓷ ꓡ ꓩꓴ ꓐꓴ ꓦꓰꓼ ꓞꓹ ꓡꓳ꓿ ꓬꓲ ꓪꓽ ꓮ ꓡꓲ ꓕꓲ ꓣꓳˍ ꓟꓲ ꓓꓴ ꓡꓯꓼ ꓛꓳ ꓐꓽ ꓙꓳ ꓢꓲ ꓠꓬꓲꓽ ꓐꓽ ꓠꓬ ꓒꓬꓱꓽ ꓟꓬ ꓑꓲꓸ ꓔ ꓡꓳ꓿ ꓠꓬꓲꓽ ꓐꓽ ꓠꓬ ꓛꓲ ꓒꓯꓹ ꓑꓲꓸ ꓔ ꓡꓳ꓿ ꓠꓬꓲꓽ ꓐꓽ ꓠꓬ ꓐꓬꓱꓻ ꓔꓬ ꓡꓳ꓿ ꓖꓳ ꓡꓱ ꓢꓲ ꓢꓷ ꓡ ꓩꓴ ꓐꓴ ꓠꓬ ꓢꓲꓽ ꓫꓬ ꓢꓲꓽ ꓫꓬ ꓢꓲꓽ ꓫꓬ ꓟꓳꓸ ꓡꓳꓹ ꓬꓰˍ ꓟ ꓢꓲ ꓒꓽ ꓬꓲꓻ ꓧꓳꓽ ꓧꓪꓽ ꓠꓬ ꓢꓲꓽ ꓫꓬ ꓡꓳ꓿ ꓕꓲ ꓟꓲ ꓠꓯ ꓡꓱꓸꓼ ꓗꓪ ꓬꓲ ꓟꓲ ꓓꓳꓽˍ ꓡꓰ ꓐꓲ ꓞꓹ ꓡꓳ ꓐꓰ ꓟꓽ ꓠꓽ ꓠ ꓘꓴꓻ ꓡꓯꓽ ꓘꓳˍ ꓡꓳ꓿ ꓗꓹ ꓘꓶꓽ ꓬꓲꓻ ꓘꓴ ꓠꓬ ꓬꓲ ꓪꓽ ꓘꓴ ꓢꓯꓼ ꓗꓪ ꓐꓰ ꓓꓵ ꓡꓰꓳ꓿ ꓢꓲꓽ ꓫꓬ ꓦꓲ ꓗꓪˍ ꓟꓲ ꓟꓴꓽ ꓘꓴˍ ꓡꓰ ꓐꓲ ꓡꓰꓳ꓿ ꓖꓳ ꓕꓯ ꓥꓪ ꓡꓰ ꓥꓪ ꓠꓽ ꓫꓸ ꓙꓵˍ ꓥꓳ꓾ ꓥꓪ ꓠꓽ ꓟꓶꓽ ꓬꓰˍ ꓥꓳ꓿ ꓮ ꓡꓲꓳ ꓐꓯ ꓠꓬ ꓥꓪ ꓠꓽ ꓟꓽ ꓫꓬꓻ ꓥꓳ꓾ ꓫꓸ ꓕꓱ ꓢꓴ ꓥꓳ꓿ ꓝꓴꓲ ꓬꓰ ꓢꓴˍ ꓐꓰ ꓔꓬ ꓢꓴ ꓥꓳ꓿ ꓥꓪ ꓠꓬ ꓟꓳꓻ ꓡꓳꓹ ꓬꓰ ꓢꓴ ꓢꓲ ꓒꓽ ꓬꓲꓻ ꓧꓳꓽ ꓧꓪꓽ ꓔꓯ ꓟꓳꓻ ꓗꓸ ꓠꓬꓲ ꓫꓵꓻ ꓡ ꓓꓴ ꓥꓳ꓿ ꓪ ꓔꓲ ꓓꓽ ꓟ ꓔꓯ ꓟꓳꓻ ꓗꓸ ꓠꓬꓲ ꓟꓶꓽ ꓬꓰ ꓡ ꓓꓴ ꓥꓳ ꓐꓯ ꓗꓷꓳ꓿ ꓖꓳ ꓕꓯ ꓢꓲ ꓡ ꓩꓶ ꓗꓪ ꓟ ꓕꓲ ꓣꓳ ꓡꓰ ꓟꓸ ꓠꓬꓲꓸ ꓡꓰ ꓔꓲ ꓖꓴ ꓗꓪ ꓐꓬ ꓞꓹ ꓟ ꓮꓸ ꓔꓳꓸ ꓘꓴ ꓟꓶ ꓜꓲꓼ ꓕꓲ ꓟ ꓠꓬꓲꓸ ꓔꓯ ꓡ ꓢꓲ ꓥꓪ ꓔꓯ ꓐꓱ ꓩꓴ ꓡꓺꓳ꓿ ꓖꓳ ꓡꓱ ꓢꓲ ꓬꓲ ꓠꓬ ꓘꓴ ꓟꓶ ꓜꓲꓼ ꓖꓳ ꓟ ꓡꓰ ꓥꓪ ꓟꓷꓽ ꓠꓷꓹ ꓗꓪ ꓔꓶꓸ ꓖꓶ ꓡ ꓢꓲ ꓠꓴ ꓔꓯ ꓕꓱ ꓡꓱ ꓔꓶꓸ ꓗꓸ ꓠꓬꓲ ꓠꓴ ꓟꓽ ꓙꓲ ꓟꓽ ꓜꓳꓽ ꓟ ꓢꓲꓽ ꓫꓬ ꓡꓰꓳ꓿ ꓠꓴ ꓝꓴꓲˍ ꓟꓲ ꓖꓼ ꓖꓶ ꓟꓶꓳ ꓐꓰ ꓐꓯ ꓖꓶ ꓡꓺꓳ꓿ ꓕꓲ ꓗꓪ ꓮꓸ ꓔꓳꓸ ꓶꓻ ꓒꓬꓱꓽ ꓕꓱ ꓟ ꓠꓬ ꓫꓬꓻ ꓡꓰ ꓓꓴ ꓕꓲ ꓫꓵꓽ ꓥ ꓐꓷ꓿ ꓕꓱ ꓟ ꓠꓬ ꓫꓵꓻ ꓚꓴꓸ ꓢꓴ ꓮꓽ ꓘꓶꓻ ꓢꓷꓸ ꓥ꓿ ꓫꓵꓻ ꓚꓴꓸ ꓟ ꓕꓱ ꓟ ꓠꓬ ꓬꓲ ꓪꓴꓸ ꓕꓽ ꓠꓬ ꓫꓵꓻ ꓫꓵꓻ ꓗꓹ꓾ ꓬꓲ ꓠꓯ ꓞꓲꓽ ꓟ ꓗꓷ ꓩꓴ ꓥꓳ ꓐꓯ ꓒꓴ ꓒꓴ ꓗꓷ꓿ ꓦ ꓑ ꓮꓽ ꓙꓵ ꓐꓰ ꓬꓲ ꓠꓯ ꓞꓲꓽ ꓟ ꓠꓯ ꓬꓲ ꓘꓴꓸ ꓑꓵꓽ ꓠ ꓓꓴ ꓟ ꓜꓳꓽ ꓡ ꓓꓴ ꓟ ꓥ ꓪ꓿ ꓜꓳꓽ ꓡ ꓕꓽ ꓠꓽ ꓠꓲ ꓡꓳꓸ ꓡꓳꓸ ꓐꓯ ꓠꓲ ꓜꓳꓽ ꓡ ꓕꓽ ꓠꓽ ꓠꓲ ꓮꓸ ꓔꓳꓸ ꓟ ꓗꓪ ꓛꓴ ꓩꓴ ꓕꓱ ꓡꓱ ꓟꓵ ꓠꓽ ꓕꓱ ꓡꓱ ꓟꓵ ꓮꓳ ꓡꓱ ꓟꓵ ꓢꓲ ꓠꓲ ꓫꓵꓻ ꓫꓵꓻ ꓐꓯ ꓠꓲ ꓛꓴ ꓙꓬ ꓡꓰ ꓓꓴ ꓟ ꓥ ꓪ꓿ ꓮꓳ ꓔꓯ ꓫꓵꓻ ꓟ ꓠꓽ ꓠꓲ ꓮ ꓡꓲ ꓛꓴ ꓡꓰ ꓟꓽ ꓙꓬ ꓡꓰ ꓮꓽ ꓘꓶꓹ ꓛꓴ ꓗꓷ ꓮꓽ ꓘꓶꓹ ꓟꓶꓽ ꓬꓰ ꓟꓽ ꓓ ꓟ ꓛꓴ ꓫꓬꓻ ꓡꓰ ꓝꓲˍ ꓟ ꓮꓸ ꓔꓳꓸ ꓥ ꓐꓷ꓿ ꓪꓴ-ꓢ ꓐꓯ ꓘꓶ ꓠꓬ ꓮꓸ ꓔꓳꓸ ꓡꓰ ꓐꓰ ꓗꓹ꓾ ꓠꓲꓹ ꓟ ꓩꓴˍ ꓟ ꓔꓯ ꓓꓶꓽ ꓠꓴꓽ ꓡꓰ ꓝꓲ ꓓꓴ ꓓꓶꓽ ꓐꓲˍ ꓡꓰ ꓐꓲˍ ꓟꓲ ꓗꓹ꓿ ꓢꓲ ꓡ ꓩꓶ ꓐꓴ ꓠꓬ ꓓꓴ ꓡꓯꓼ ꓛꓳꓼ ꓐꓽ ꓙꓳ ꓢꓲ ꓠꓲ ꓪꓴ-ꓢ ꓟꓲꓽ ꓙꓬ ꓗꓪ ꓐꓶꓽ ꓤ ꓐꓶꓽ ꓫꓱꓹ ꓖꓶ ꓔꓬ꓾ ꓬꓲ ꓪꓽ ꓫꓱꓹ ꓖꓶ ꓢꓯꓼ ꓠꓬ ꓟꓵꓽ ꓓꓵ ꓟꓵꓽ ꓓꓵ ꓗꓹ ꓘꓶꓽ ꓡꓰ ꓕꓱ ꓡꓱ ꓓꓵ ꓔꓬ ꓕꓱ ꓡꓱ ꓔ ꓪ꓿ ꓳꓸ ꓟ ꓔꓯ ꓬꓲ-ꓢ-ꓬ ꓟꓳꓻ ꓕꓽ ꓮ ꓠꓯ ꓟꓽ ꓚꓰꓼ ꓪ꓿ ꓠꓬꓲ ꓟꓬꓽ ꓪꓴ-ꓢ ꓔꓯ ꓟꓳꓻ ꓗꓷ ꓫꓵꓽ ꓠꓲ ꓫꓵꓻ ꓡ ꓥꓳ ꓟꓽ ꓜꓳꓽ ꓪ꓿ ꓥ ꓠꓽ ꓟꓽ ꓫꓬꓻ ꓥꓳꓽ ꓫꓸ ꓕꓱ ꓢꓴ ꓥ꓾ ꓥꓪ ꓠꓽ ꓝꓴꓲ ꓬꓰ ꓢꓴ ꓐꓰ ꓕꓲ ꓪꓺꓼ ꓔꓬ ꓢꓴ ꓥ ꓟꓽ ꓜꓳꓽ ꓪ꓿ ꓠꓬꓲ ꓟꓬꓽ ꓟꓶꓽ ꓡ ꓥꓳ ꓕꓱ ꓗꓪ ꓔꓯ ꓫꓵꓻ ꓡ ꓥꓳ ꓐꓰ ꓐꓯ ꓔꓬ ꓙꓳ꓿ ꓪꓴꓸ ꓕꓽ ꓢꓲ ꓡ ꓩꓶ ꓗꓪ ꓟ ꓕꓲ ꓣꓳ ꓟ ꓐꓬꓱꓻ ꓡ ꓢꓲ ꓠꓲ ꓮꓸ ꓔꓳꓸ ꓟ ꓕꓲ ꓟ ꓠꓬꓳꓹ ꓔꓯ ꓡ ꓢꓲ ꓠꓲ ꓟꓷꓽ ꓠꓷꓹ ꓟ ꓗꓪ ꓔꓶꓸ ꓩꓴ ꓢꓲ ꓠꓲ ꓠꓬꓲꓸ ꓟꓲ ꓮꓸ ꓔꓳꓸ ꓡꓰ ꓠꓴ ꓔꓯ ꓔꓶꓸ ꓗꓷ ꓟ ꓑꓶꓸ ꓓꓴ ꓠꓴ ꓠꓽ ꓢꓲꓽ ꓫꓬ ꓡꓰꓳ꓿ ꓠꓴ ꓝꓴꓲ ꓟꓲ ꓪꓴ-ꓢ ꓡꓰ ꓖꓽ ꓖꓶ ꓗꓷꓳ ꓐꓯ꓿ ꓪꓴ-ꓢ ꓐꓯ ꓘꓶ ꓠꓬ ꓢꓲꓽ ꓫꓬ ꓡꓰ ꓝꓲˍ ꓟ ꓛꓬꓻ ꓖꓴ ꓥꓳꓽ ꓖꓴ ꓪꓴ-ꓢ ꓟꓽ ꓠꓲꓹ ꓒꓴˍ ꓟ ꓝꓴꓲ ꓬꓲ ꓫꓵꓽ ꓬꓲ ꓙꓵꓽ ꓔꓯ ꓫꓬꓻ ꓡꓰ ꓝꓲ ꓐ ꓡ ꓟ ꓠꓬ ꓪꓴ-ꓢ ꓐꓯ ꓘꓶꓽ ꓗꓪ ꓐꓰ ꓥ ꓡꓳ꓿ ꓪꓴ-ꓢ ꓐꓯ ꓘꓶꓽ ꓟꓽ ꓢꓷꓸ ꓕꓯ ꓞꓳ ꓘꓴꓽ ꓘꓴꓽ ꓠꓬ ꓝꓴꓲ ꓙꓳˍ ꓥꓳ ꓐꓰ ꓮꓽ ꓟ ꓢꓷꓸˍ ꓡ ꓟꓽ ꓢꓷꓸ꓿ ꓞꓳ ꓗꓶꓸ ꓗꓶꓸ ꓠꓬ ꓝꓴꓲ ꓙꓳˍ ꓡꓳ ꓐꓰ ꓮꓽ ꓟ ꓡꓰ ꓟꓽ ꓢꓷꓸ꓿ ꓖꓳ ꓡꓱ ꓥ ꓟꓲ ꓪꓴ-ꓢ ꓐꓯ ꓘꓶꓽ ꓢꓷꓸ ꓡꓰ ꓗꓸ ꓠꓯꓸ ꓠꓬ ꓪꓴ-ꓢ ꓕꓳ ꓶ ꓗꓪ ꓣꓳꓽ ꓔꓯ ꓟꓸ ꓖꓶ ꓡ꓿ ꓮ ꓡꓲ ꓠꓽ ꓮ ꓡꓲ ꓐꓯ ꓖꓴ ꓟꓽ ꓓ ꓓ ꓕꓱ ꓡꓱ ꓟꓸ ꓩꓴ ꓡ ꓕꓯ ꓪꓴ-ꓢ ꓟꓸ ꓟꓲ ꓣꓳꓽ ꓠꓯꓸꓼ ꓗꓪ ꓓꓵꓽ ꓡ ꓕꓯ ꓪꓴ-ꓢ ꓬꓲ ꓦ ꓟꓲ ꓣꓳꓽ ꓠꓯꓸꓼ ꓗꓪ ꓟꓲꓽ ꓣꓴ ꓡ꓿ ꓢꓲꓽ ꓫꓬ ꓟ ꓦ ꓐꓰ ꓪꓴ-ꓢ ꓐꓯ ꓘꓶ ꓠꓬ ꓮꓸ ꓙꓳ ꓜꓰꓽ ꓡꓰ ꓐꓰ ꓕꓱ ꓡꓱ ꓬꓲ ꓜꓱꓽ ꓕꓱ ꓡꓱ ꓔꓳ ꓫꓵꓽ ꓥ꓿ ꓮꓸ ꓫꓵ ꓪꓴꓸ ꓠꓬꓲ ꓪꓴ-ꓢ ꓐꓯ ꓘꓶ ꓔꓯ ꓠꓴ ꓙꓲ ꓠꓴ ꓘꓳ ꓣꓴˍ ꓠꓬ ꓪꓴ-ꓢ ꓦ ꓠꓴ ꓠꓯꓸꓼ ꓗꓪ ꓔꓬ꓿ ꓢꓲꓽ ꓫꓬ ꓟ ꓦ ꓠꓴ ꓠꓯꓸꓼ ꓗꓪ ꓔꓬ ꓠꓬ ꓪꓴ-ꓢ ꓐꓯ ꓘꓶ ꓔꓯ ꓠ ꓠꓹ ꓟꓶ ꓢꓲ ꓘꓳ ꓣꓴ ꓐ ꓡ꓿ ꓖꓳ ꓠꓬꓲ ꓪꓴ-ꓢ ꓐꓯ ꓘꓶ ꓐꓰ ꓢꓲꓽ ꓫꓬ ꓟ ꓦ ꓕꓱ ꓟ ꓠꓽ ꓠꓲ ꓧꓹ ꓡꓯꓽ ꓘꓳ ꓟꓽ ꓙ꓿ ꓬꓰ-ꓢꓴ ꓡꓰ ꓐꓯ ꓕꓯ ꓮ ꓡꓲ ꓐꓯ ꓥꓪ ꓙꓰ ꓔꓯ ꓥꓪ ꓬꓲ ꓛꓲ ꓟ ꓠꓴ ꓪꓽ ꓔꓯ ꓝꓲ ꓩꓴ ꓡ ꓥꓳ꓿ ꓥꓪ ꓠꓲ ꓟꓸ ꓗꓷ ꓟ ꓪꓴ-ꓢ ꓐꓯ ꓘꓶ ꓕꓱ ꓟ ꓠꓽ ꓠꓲ ꓠꓴ ꓪꓽ ꓟꓲ ꓡꓰ ꓥ ꓟꓲ ꓢꓲꓽ ꓫꓬ ꓟ ꓛꓲ ꓡ ꓕꓯ ꓬꓲ ꓡꓰ ꓪꓴ-ꓢ ꓐꓯ ꓘꓶ ꓕꓱ ꓟ ꓔꓯ ꓟꓲ ꓢꓴ ꓖꓶ ꓡ ꓢꓲ ꓠꓲ ꓓꓵꓽ ꓙ ꓛꓲ ꓡ ꓝꓲˍ ꓥꓳ ꓐꓯ ꓡꓯ꓿ ꓪꓴ-ꓢ ꓦ ꓔꓬ ꓟ ꓠꓬ ꓪꓴ-ꓢ ꓐꓯ ꓘꓶ ꓔꓯ ꓟꓲ ꓖꓶ ꓢꓴ꓾ ꓙꓽ ꓜꓲꓼ ꓡ ꓝꓲ ꓢꓴ꓾ ꓧꓪꓸ ꓛꓲ ꓡ ꓝꓲ ꓢꓴ꓾ ꓮꓽ ꓠꓲꓹ ꓫꓵ ꓠꓲ ꓟꓸ ꓦ ꓓꓴ ꓟ ꓟꓲ ꓡꓲ ꓓꓴ ꓟ ꓔꓯ ꓟꓲ ꓩꓴ ꓡ ꓓꓴ ꓪꓴ-ꓢ ꓐꓯ ꓘꓶ ꓟꓲ ꓢꓴ ꓠꓬ ꓢꓲꓽ ꓫꓬ ꓟ ꓥ ꓡꓳ꓿ ꓪꓴ-ꓢ ꓐꓯ ꓘꓶ ꓑꓶꓸ ꓓꓴ ꓣꓳ ꓔꓯ ꓠꓲꓹ ꓟ ꓩꓴˍ ꓟ ꓠꓲꓹ ꓢꓲ ꓠꓲꓹ ꓞꓰꓹ ꓒ꓾ ꓠꓲꓹ ꓟ ꓗꓷ ꓒ꓾ ꓟꓽ ꓙꓲ ꓒ꓾ ꓪꓴꓸ ꓡꓰ ꓥ ꓟꓲ ꓪꓴ-ꓢ ꓐꓯ ꓘꓶ ꓑ ꓙꓽ ꓕꓯ ꓙꓲˍ ꓟ ꓒꓬꓱꓼ ꓡꓺꓳ꓿ ꓛꓳ ꓫꓬꓻ ꓡꓰꓳ꓿ ꓪꓴ-ꓢ ꓐꓯ ꓘꓶ ꓮꓸ ꓔꓳꓸ ꓗꓪ ꓐꓰ ꓛꓳ ꓫꓬꓻ ꓡꓰˍ ꓟ ꓥ ꓡꓳ꓿ ꓟꓸ ꓟꓽ ꓠ ꓡꓯꓼ ꓧꓹ ꓒ꓾ ꓠꓲꓹ ꓟ ꓩꓴ ꓒ꓾ ꓐꓶꓽ ꓙꓶ ꓢꓲ ꓗꓸ ꓘꓱꓻ ꓡꓰ ꓘꓱꓻ ꓔ ꓒ꓾ ꓮ ꓡꓲ ꓔ ꓡꓲ ꓔ ꓪꓴ-ꓢ ꓤ ꓠꓱ ꓒꓬꓱꓼ ꓡ ꓕꓯ ꓧꓪꓽ ꓐꓲ ꓚꓸ ꓡꓰ ꓐꓰ ꓠꓴꓽ ꓡꓰ ꓪ꓿ ꓮꓽ ꓠꓱ ꓝꓲ ꓓꓴ ꓒꓳ-ꓡꓳ ꓐꓴ ꓠꓴ ꓢꓪꓸ ꓗꓹ ꓠꓬꓲ ꓜꓽ ꓘꓹ ꓜꓽ ꓜꓲꓼ ꓝꓲ ꓓꓴ ꓒꓳ-ꓡꓳ ꓐꓯˍ ꓟ ꓕꓱ ꓟ ꓠꓽ ꓠꓲ ꓣꓳ ꓢꓷꓸ ꓓꓴ ꓟ ꓥꓳ ꓥ꓿ ꓢꓳ-ꓡꓳ ꓖꓶ ꓐꓯˍ ꓥꓳ꓿ ꓮꓸ ꓓꓲꓽ ꓪꓽ ꓠꓬꓲ ꓮꓸ ꓓꓲꓽ ꓜꓽ ꓘꓹ ꓜꓽ ꓖꓴ ꓡꓯꓸ ꓤ ꓥ ꓢꓲ ꓠꓲ ꓢꓯꓼ ꓞꓰꓹ ꓒꓬꓱꓼ ꓡꓱ ꓛꓲ ꓑꓲꓹ ꓡꓯꓽ ꓘꓳ ꓙꓵꓽ ꓗ ꓔꓯ ꓟꓳꓸ ꓠꓲꓹ ꓡꓱꓽˍ ꓠꓴ ꓟ ꓑꓰꓹ ꓠꓲ ꓚꓳꓹ ꓠꓲ ꓓꓶꓽ ꓠꓲ ꓮꓸ ꓫꓵ ꓡꓰ ꓐꓯ ꓟꓽ ꓬꓲ ꓟꓲꓽ ꓕꓯ ꓗꓪ ꓠꓽ ꓮ ꓡꓲ ꓟ ꓡꓰ ꓠꓲ ꓪꓴꓸ ꓓꓵ ꓕꓵꓼ ꓠꓬꓹ ꓟ ꓓꓰꓽ ꓔꓳꓸ ꓫꓵꓽ ꓥ ꓪ꓿ ꓠꓲꓹ ꓟ ꓩꓴ ꓒ ꓦꓶꓻ ꓒ ꓓꓽ ꓟ ꓥꓳ꓿ ꓖꓳ ꓡꓱ ꓥ ꓟꓲ ꓬꓰ-ꓢꓴ ꓔꓯ ꓘꓳ ꓣꓴ ꓟꓶ ꓡꓰ ꓢꓲ ꓪꓴ-ꓢ ꓐꓯ ꓘꓶ ꓮ-ꓠ-ꓠꓲ-ꓬ ꓐꓴ ꓠꓲ ꓟꓸ ꓩꓴ ꓡ ꓕꓽ ꓬꓲ ꓠꓲꓹ ꓟ ꓠꓬ ꓧꓪꓽ ꓐꓲ ꓚꓸ ꓡꓰ ꓕꓲ ꓫꓵꓽ ꓕꓲ ꓫꓵꓽ ꓚꓵꓹ ꓙꓱ ꓗꓹ ꓖꓰ ꓓꓴ ꓟ ꓥ ꓪ꓿ ꓒꓳꓹ ꓡꓰ ꓖꓳ ꓡꓶꓸ ꓡꓰ ꓖꓳ ꓠꓬꓲꓸ ꓟꓲ ꓠꓴ ꓐꓰ ꓥꓪ ꓠꓯꓸꓼ ꓗꓪ ꓪꓴ-ꓢ ꓦ ꓓꓯꓹ ꓥꓳ ꓐꓯ ꓠꓬ ꓠꓴ ꓟꓽ ꓙꓲ ꓟ ꓫꓱꓽ ꓟ ꓠꓴ ꓮꓽ ꓚꓵ ꓐꓰ ꓡꓯꓼ ꓟꓲ ꓡꓽ ꓢꓲ ꓓꓵꓽ ꓙ ꓠꓬꓲ ꓥ ꓜꓽ ꓖꓴ ꓡꓯꓸ ꓕꓽ ꓧꓶꓸ ꓕꓯ ꓕꓽ ꓡꓳꓽ ꓟꓲꓽ ꓟꓵꓽ ꓗꓪ ꓔꓬ ꓕꓽ ꓮ ꓗꓪ ꓔꓬ ꓕꓽ ꓥ ꓠꓲꓽ ꓟ ꓟ ꓪꓴꓸ ꓡꓰ ꓔ ꓗꓪ ꓛꓲ ꓥ꓿ ꓮ ꓟꓶ ꓥꓪ ꓠꓲꓽ ꓟ ꓟ ꓪꓴꓸ ꓕꓲ ꓩꓴꓸ ꓟ ꓟꓽ ꓙꓳ ꓡꓰꓳ ꓐꓰ ꓠꓴ ꓠꓯꓸꓼ ꓗꓪ ꓟꓽ ꓙꓳˍ ꓙꓳˍ ꓪꓴꓸ ꓟꓽ ꓢꓪꓸ ꓠꓬꓲ꓿ ꓪꓴꓸ ꓡꓱ ꓫꓵꓽ ꓠꓴ ꓟꓽ ꓙꓲ ꓟ ꓫꓱꓹ ꓟ ꓧꓶꓸ ꓕꓯ ꓪꓴꓸ ꓡꓰ ꓗꓹ ꓮ ꓟꓶ ꓠꓬ ꓕꓱ ꓡꓰ ꓐꓰ ꓪꓴꓸ ꓟ ꓠꓽ ꓣꓳ ꓐꓯ ꓕꓽ ꓠꓽ ꓠꓲ ꓪꓴ-ꓢ ꓦ ꓠꓴ ꓣꓳ ꓠꓯꓸꓼ ꓗꓪ ꓓꓯꓹ ꓟ ꓥꓳ꓿ ꓪꓴ-ꓢ ꓦ ꓣꓳ ꓠꓯꓸꓼ ꓗꓪ ꓪꓴ-ꓢ ꓢꓲꓽ ꓫꓬ ꓟ ꓠꓬ ꓮꓸ ꓔꓳꓸ ꓡꓰ ꓐꓰ ꓣꓳ ꓟꓽ ꓙꓲˍ ꓟ ꓔꓯ ꓪꓴꓸ ꓡꓰ ꓕꓽ ꓬꓰ ꓪꓴꓸ ꓡꓰ ꓕꓽ ꓬꓰ ꓐꓯˍ ꓟ ꓔꓯ ꓕꓱ ꓡꓰ ꓗꓽ ꓙ ꓡ ꓟ ꓑꓶꓸ ꓓꓴ ꓣꓳˍ ꓟꓲ ꓠꓲꓹ ꓟ ꓠꓴꓽ ꓐ ꓡ꓾ ꓠꓲꓹ ꓟ ꓫꓵ ꓐ ꓡ꓾ ꓪꓴ-ꓢ ꓕꓳ ꓶ ꓗꓪ ꓙꓳˍ ꓟ ꓡꓰ ꓐꓰ ꓪꓴ-ꓢ ꓠꓵˍ ꓟ ꓪꓴ-ꓢ ꓤ ꓠꓱ ꓣꓳ ꓫꓱꓹ ꓮꓽ ꓙꓵ ꓡꓶꓸ ꓐ ꓡ ꓟ ꓠꓬ ꓪꓴ-ꓢ ꓬꓲ ꓦ ꓣꓳ ꓠꓯꓸꓼ ꓗꓪ ꓔꓬ ꓟ ꓑꓶꓸ ꓓꓴ ꓥ ꓪ꓿ ꓮꓽ ꓠꓲꓹ ꓦ ꓡꓱ ꓡꓯ꓾ ꓞꓲ ꓠꓲꓹ ꓦ ꓡꓱ ꓡꓯ꓾ ꓮꓸ ꓫꓵ ꓠꓲꓹ ꓟ ꓡꓶꓸ ꓓꓴ ꓟꓽ ꓙꓳ꓿ ꓠꓲꓹ ꓟ ꓟ ꓕꓲ ꓓꓶꓽ ꓓꓰ ꓔ ꓳ ꓡꓲ ꓥꓳ ꓐꓯ ꓠꓲ ꓪꓴ-ꓢ ꓦ ꓣꓳ ꓠꓯꓸꓼ ꓗꓪ ꓔꓬ ꓟ ꓢꓪꓸ ꓟꓽ ꓓ ꓟꓽ ꓔꓬ ꓐꓰ ꓐꓯ ꓓꓻꓳ꓿ ꓖꓳ ꓡꓱ ꓥ ꓟꓲ ꓪꓴ-ꓢ ꓦ ꓣꓳ ꓠꓯꓸꓼ ꓗꓪ ꓔꓬ ꓔꓯ ꓠꓽ ꓬꓲ ꓫꓱꓹ ꓮꓽ ꓙꓵ ꓥ ꓟꓲ ꓧꓶꓸ ꓕꓯ ꓟ ꓔꓯ ꓟꓽ ꓫꓱꓸ ꓣꓳ꓿ ꓬꓲ ꓓꓯꓹ ꓕꓲ ꓫꓵꓽ ꓪꓴ-ꓢ ꓤ ꓠꓱ ꓶꓻ ꓒꓬꓱꓽ ꓣꓳ ꓔꓯ ꓶꓻ ꓡ ꓝꓲꓳ꓿ ꓡꓴꓽ ꓘꓹ 19 ꓕꓱ 8 ꓝꓲꓸ ꓗꓪ ꓡꓳꓸ ꓠꓬꓹ ꓕꓯ ꓢ-ꓘꓰ-ꓬꓴ ꓠꓬ ꓚꓽ ꓚꓽ ꓐꓯ ꓥꓳ ꓐꓯ ꓠꓬ ꓘꓳꓹ ꓤ ꓒ ꓥ ꓟ ꓔꓯ ꓘꓳꓹ ꓤ ꓗꓷ ꓠꓬ ꓬꓲ ꓔꓯ ꓡꓲ ꓝꓸ ꓡꓲ ꓖꓶ ꓥꓳ ꓐꓯ ꓡꓯ ꓥ꓿ ꓫꓱꓸ ꓤ ꓠꓲꓹ ꓟꓽ ꓙꓳˍ ꓟ ꓡ ꓞꓳ ꓮ ꓕꓯ ꓬꓰ-ꓢꓴ ꓬꓲ ꓦꓲ ꓗꓪ ꓓꓵꓽ ꓡ꓾ ꓬꓰ-ꓢꓴ ꓡꓰ ꓪꓴ-ꓢ ꓐꓯ ꓘꓶ ꓬꓲ ꓠꓯꓸꓼ ꓗꓪ ꓖꓰ ꓡ꓾ ꓢꓲꓽ ꓫꓬ ꓟ ꓬꓲ ꓠꓯꓸꓼ ꓗꓪ ꓡ ꓕꓽ ꓠꓴ ꓡꓰ ꓬꓰ ꓡꓰ ꓐꓯ ꓟꓽ ꓛꓵ꓿ ꓬꓰ-ꓢꓴ ꓠꓲ ꓠꓴ ꓘꓳꓹ ꓤ ꓒ ꓐꓴ ꓠꓴ ꓠꓲꓹ ꓟ ꓡꓶꓸ ꓠ ꓔ ꓕꓲ ꓘꓶꓸ ꓟꓽ ꓐꓯˍ꓿ ꓠꓴ ꓠꓽ ꓞꓳ ꓐꓳ ꓓꓽ ꓟ ꓐꓴ ꓠꓴ ꓔꓯ ꓟꓬꓽ ꓜꓲ ꓡꓰ ꓪ꓿ ꓫꓸ ꓢꓴ ꓔꓯ ꓖꓶ ꓕꓲ ꓐꓶꓽ ꓘꓶꓽ ꓩꓴ ꓬꓰ-ꓢꓴ ꓕꓲ ꓘꓶꓸ ꓟꓽ ꓐꓯ꓿ ꓖꓳ ꓡꓱ ꓥ ꓟꓲ ꓢꓲꓽ ꓫꓬ ꓟ ꓮꓸ ꓔꓳꓸ ꓟ ꓬꓲ ꓠꓯꓸꓼ ꓗꓪ ꓞꓻ ꓓꓳꓽˍ ꓟ ꓑꓶꓸ ꓓꓴ ꓟꓽ ꓐꓯ ꓐꓯ ꓜꓲꓽ ꓔ ꓟꓽ ꓐ ꓡ ꓐꓰ ꓬꓲ-ꓡꓲ-ꓟꓲ ꓕꓳ ꓶ ꓗꓪ ꓐꓯˍ ꓟ ꓡꓰ ꓐꓰ ꓥ꓿ ꓪꓴ-ꓢ ꓐꓯ ꓘꓶꓽ ꓟ ꓬꓲ ꓠꓯꓸꓼ ꓗꓪ ꓓꓵꓽ ꓡ ꓕꓽ ꓔꓲ ꓜꓲꓽ ꓔ ꓟꓽ ꓐ ꓡ ꓪꓵꓽ ꓔꓳ ꓪꓵꓽ ꓑꓲ ꓮꓽ ꓙꓵ ꓗꓪ ꓙꓳ ꓡꓳ ꓐꓶꓽ ꓐꓶꓽˍ ꓟ ꓡꓰ ꓐꓰ ꓐꓶꓽ ꓔꓴ ꓡ ꓟ ꓑꓶꓸ ꓓꓴ ꓮ ꓡꓲ ꓬꓰ ꓟꓽ ꓠ꓿ ꓢ-ꓘꓰ-ꓬꓴ ꓔꓯ ꓥ ꓟꓲ ꓖꓳ ꓡꓱ ꓐꓶꓽ ꓓꓳꓽˍ ꓢꓲ ꓠꓲ ꓮ ꓡꓲ ꓬꓰ ꓟꓽ ꓠ ꓕꓯ ꓦꓰꓼ ꓡ ꓪ꓿ ꓬꓰ-ꓢꓴ ꓠꓲ ꓠꓴ ꓝꓴꓲ ꓟꓽ ꓬꓲ ꓟꓽ ꓐꓯ ꓡꓯ꓾ ꓬꓲ ꓟꓽ ꓐꓯ ꓖꓶ ꓟꓽ ꓐꓯ ꓮꓸ ꓫꓵ ꓟꓽ ꓐꓯ꓿ ꓖꓳ ꓡꓱ ꓥ ꓟꓲ ꓕꓲ ꓟꓽ ꓜꓳꓽ ꓡꓰ ꓪ꓿ ꓮ ꓟꓶ ꓚꓳ ꓥꓪ ꓕꓲ ꓟꓽ ꓬꓰ ꓪ꓿ ꓮ ꓟꓶ ꓚꓳ ꓥꓪ ꓫꓱꓸ ꓤ ꓠꓲꓽ ꓟ ꓟꓲ ꓬꓰ ꓙꓰˍ ꓥꓳ ꓐꓯˍ ꓪ꓿ ꓠꓲꓹ ꓟ ꓬꓲ ꓫꓵꓼ ꓓꓵꓽ ꓙꓽ ꓚꓱꓹ ꓬꓲ ꓫꓵꓼ ꓑꓳ ꓓꓳ ꓡ ꓟ ꓠꓬ ꓬꓰ-ꓢꓴ ꓬꓲ ꓦꓲ ꓗꓪ ꓓꓵꓽ ꓡ ꓢꓯꓼ ꓟꓬ ꓘꓳ ꓣꓴ ꓟꓶ ꓡꓰ ꓢꓲꓽ ꓫꓬ ꓟ ꓣꓳ ꓠꓯꓸꓼ ꓗꓪ ꓔꓬ ꓡ ꓢꓲꓽ ꓫꓬ ꓟ ꓡꓰ ꓬꓲꓼ ꓠꓬꓲꓸ ꓖꓶˍ ꓟ ꓔꓯ ꓛꓳ ꓓꓳ ꓡ ꓕꓽ ꓓꓵꓽ ꓙꓽ ꓟꓶˍ ꓟ ꓛꓴ ꓫꓬꓻ ꓡꓰˍ ꓟ ꓪꓴ-ꓢ ꓤ ꓠꓱ ꓪꓴ-ꓢ ꓟꓲꓽ ꓙꓬ ꓗꓪ ꓮꓸ ꓓꓲꓽ ꓘꓳ ꓣꓴ ꓒꓵꓽˍ ꓟ ꓒꓬꓱꓼ ꓡꓺꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓒꓲ-ꓡꓲ-ꓒꓲ 3 ꓕꓱ 7 ꓝꓲꓸ 8 ꓝꓲꓸ ꓗꓪ ꓡꓳꓸ ꓠꓬꓹ ꓕꓯ ꓒꓳ-ꓡꓳ ꓡꓰ ꓕꓱ ꓡꓱ ꓐꓯˍ ꓡꓳ꓿ ꓥꓪ ꓠꓬ ꓧꓶꓸ ꓕꓯ ꓥꓪ ꓐꓱ ꓶ ꓮꓸ ꓓꓲꓽ ꓒꓵꓽˍ ꓟ ꓠꓻ ꓐꓽ ꓕꓲ ꓪꓴꓽ ꓕꓱ ꓟ ꓓꓯꓽ ꓢ ꓒꓵꓽ ꓫꓬꓼ ꓟꓽ ꓙꓳ ꓐꓰ ꓢꓪꓸ ꓔ ꓟ ꓠꓬ ꓮ ꓟꓶ ꓬꓰ-ꓢꓴ ꓔꓯ ꓢꓷꓸ ꓡꓰ ꓕꓯ ꓮꓽ ꓙꓵ ꓡꓱꓸꓼ ꓒꓲꓼ ꓬꓰ ꓓꓴ ꓚꓬꓹ ꓗꓷꓳ ꓙꓳ꓿ ꓥ ꓪꓽ ꓬꓲꓼ ꓤ ꓠꓬꓲ ꓤ ꓐꓴ ꓠꓬꓲꓸ ꓟꓲ ꓣꓳ ꓥ ꓟꓲ ꓪꓴ-ꓢ ꓬꓲ ꓢꓲꓽ ꓫꓬ ꓟ ꓦ ꓣꓳ ꓠꓯꓸꓼ ꓗꓪ ꓔꓬ ꓟ ꓑꓶꓸ ꓓꓴ ꓮ ꓡꓲ ꓔ ꓥ ꓟꓲ ꓪꓴꓽ ꓧꓶˍ ꓥ ꓟꓲ ꓠꓻˍ ꓥ ꓟꓲ ꓢꓯꓼ ꓐꓽˍ ꓥ ꓟꓲ ꓪꓴ-ꓢ ꓐꓯ ꓘꓶꓽ ꓔꓯ ꓟꓶ ꓢꓲꓽ ꓢꓲ ꓠꓲ ꓪꓴ-ꓢ ꓔꓯ ꓫꓱꓸ ꓖꓶ ꓠꓹ ꓟ ꓬꓲ ꓮ ꓐꓲ ꓙꓻ ꓡꓯꓽ ꓘꓳ ꓠꓹ ꓟ ꓬꓲ ꓤ ꓬꓲ ꓠꓱ ꓮ ꓐꓲ ꓕꓲ ꓪꓺꓼ ꓜꓲꓼ ꓦꓲ ꓗꓪ ꓡꓻ ꓟ ꓥ ꓟꓲ ꓪꓴ-ꓢ ꓦ ꓑꓶꓸ ꓓꓴ ꓥ ꓡꓳ꓿ ꓪꓴ-ꓢ ꓐꓯ ꓘꓶꓽ ꓮꓸ ꓔꓳꓸ ꓠꓲ ꓮ ꓡꓲ ꓕꓲ ꓟ ꓟ ꓛꓴ ꓓꓴ ꓬꓲ ꓟꓲꓽ ꓟ ꓗꓪ ꓕꓲ ꓟꓲꓽ ꓙꓳˍ ꓢꓲꓽ ꓥ ꓢꓷ ꓐꓯˍ ꓟ ꓠ ꓠꓹ ꓠꓹ ꓟ ꓐꓱ ꓣꓳ ꓔꓯ ꓕꓱ ꓡꓱ ꓧꓳꓽ ꓡ ꓠꓴ ꓟ ꓥ ꓪ꓿ ꓖꓳ ꓡꓱ ꓥ ꓟ ꓑꓶꓸ ꓓꓴ ꓢꓲꓽ ꓫꓬ ꓟ ꓦ ꓶꓻ ꓒꓬꓱꓽ ꓠꓬ ꓕꓱ ꓡꓱ ꓢ ꓒꓬꓱꓽ ꓙꓳˍ ꓕꓯ ꓬꓲ ꓪꓴꓸ ꓕꓲ ꓒꓬꓱꓽ ꓠꓬ ꓮꓸ ꓖꓴꓽ ꓶꓻ ꓒꓬꓱꓽ ꓠꓬ ꓙꓲˍ ꓟ ꓠꓲꓹ ꓟ ꓫꓱꓸ ꓤ ꓙꓽ ꓗꓪ ꓟ ꓠꓲꓹ ꓟ ꓕꓱ ꓡꓱ ꓫꓵꓽ ꓠꓴˍ ꓐꓰ ꓥꓪ ꓠꓯꓸꓼ ꓗꓪ ꓓꓯꓹ ꓠꓬ ꓥꓪ ꓟꓲ ꓥꓪ ꓠꓯꓸꓼ ꓗꓪ ꓐꓰ ꓪꓴ-ꓢ ꓦ ꓓꓯꓹ ꓡꓳ ꓐꓰ ꓦ ꓡꓱ ꓐꓳ ꓓꓴ ꓥ ꓡꓳ꓿ ꓠꓬꓲꓽ ꓟ ꓕꓲ ꓟ ꓠꓬ ꓟꓲꓽ ꓦꓲ ꓟꓲꓽ ꓦꓲ ꓶꓻ ꓒꓬꓱꓽ ꓥ ꓡꓳ꓿ ꓟꓲꓽ ꓦꓲ ꓶꓻ ꓒꓬꓱꓽ ꓕꓱ ꓟ ꓠꓬ ꓪꓴ-ꓢ ꓐꓯ ꓘꓶꓽ ꓔꓯ ꓙꓵꓻ ꓟꓽ ꓐ ꓡ꓾ ꓬꓰ-ꓢꓴ ꓔꓯ ꓪꓴ-ꓢ ꓔꓯ ꓘꓳ ꓣꓴ ꓟꓽ ꓐ ꓡ꓾ ꓕꓲ ꓞꓲꓼ ꓕꓲ ꓑ ꓢꓯꓼ ꓟꓬ ꓔꓯ ꓘꓳ ꓣꓴ ꓟꓽ ꓐ ꓡ ꓟ ꓠꓴˍ ꓟꓲ ꓥꓪˍ ꓟꓲ ꓢꓲꓽ ꓫꓬ ꓟ ꓦ ꓗꓪ ꓐꓰ ꓣꓳ ꓔꓯ ꓢꓯꓼ ꓟꓬ ꓝꓸ ꓖꓶ ꓡ ꓢꓲ ꓘꓳ ꓣꓴ ꓟꓶ ꓡꓰ ꓝꓲˍ ꓟ ꓑꓶꓸ ꓓꓴ ꓠꓬꓲꓸ ꓟꓲꓽ ꓪꓴ-ꓢ ꓐꓯ ꓘꓶꓽ ꓠꓬ ꓔꓱꓹ ꓚꓵˍ ꓟ ꓪꓴ-ꓢ ꓠꓬ ꓚꓵ ꓚꓵ ꓙꓳˍ ꓟ ꓐꓯ ꓟꓴ ꓘꓶꓽ ꓢꓴ ꓕꓲ ꓞꓲꓼ ꓕꓲ ꓑ ꓢꓯꓸ ꓔꓬ ꓢꓴ ꓪꓴ-ꓢ ꓥ ꓟ ꓔꓯ ꓣꓳ ꓙꓲ ꓐ ꓡ ꓟ ꓠꓬ ꓪꓴ-ꓢ ꓦ ꓓꓯꓹ ꓟ ꓑꓶꓸ ꓓꓴ ꓥ ꓡꓳ꓿ ꓪꓴ-ꓢ ꓦ ꓟꓽ ꓙꓳ ꓢꓴ ꓠꓬ ꓮꓸ ꓫꓵꓹ ꓟꓽ ꓥ ꓬꓲ ꓖꓳꓽ ꓥꓳ ꓐꓰ ꓞꓳ ꓟꓶ ꓞꓳ ꓛꓵꓽ ꓐꓰ ꓣꓳ ꓔꓯ ꓕꓱ ꓡꓱ ꓐꓯˍ ꓥꓳ꓿ ꓝꓮꓲ ꓢ ꓘꓶꓽ ꓕꓲ ꓘꓶꓽ ꓗꓪ ꓠꓬ ꓮꓸ ꓔꓳꓸ ꓶꓻ ꓒꓬꓱꓽ꓾ ꓮꓸ ꓔꓳꓸ ꓕꓱ ꓟ ꓠꓬ ꓣꓳ ꓟꓽ ꓙꓲˍ ꓟ ꓫꓱꓹ ꓔꓯ ꓛꓳ ꓫꓬꓻ ꓡꓰ ꓓꓴ꓾ ꓣꓳ ꓟꓽ ꓙꓲ ꓢꓴ ꓥ ꓟꓲ ꓪꓴ-ꓢ ꓐꓯ ꓘꓶꓽ ꓣꓳ ꓠꓯꓸꓼ ꓗꓪ ꓓꓵꓽ ꓡ ꓕꓯ ꓢꓲꓽ ꓫꓬ ꓟ ꓣꓳ ꓠꓯꓸꓼ ꓗꓪ ꓔꓯꓹ ꓡ ꓕꓯ ꓮ ꓡꓲ ꓪꓴ-ꓢ ꓠꓯꓸꓼ ꓗꓪ ꓠꓲꓹ ꓟ ꓬꓲ ꓫꓵꓽ ꓡꓶꓸ ꓡ ꓟ ꓠꓲꓹ ꓟ ꓒꓳꓹ ꓡꓶꓸ ꓡ ꓟ ꓕꓱ ꓡꓱ ꓙꓳˍ ꓟ ꓥ ꓐꓷ꓿ ꓪꓰ ꓠꓬꓲ ꓠꓬꓲꓸ ꓟꓲ ꓟꓳꓼ ꓡꓳ ꓗꓪ ꓪꓴ-ꓢ ꓐꓯ ꓘꓶꓽ ꓟ ꓮꓸ ꓫꓵ ꓠ ꓠꓹ ꓟꓶ ꓪ ꓦꓲ ꓘꓴꓻ ꓔꓬ ꓢꓴ ꓡꓰ ꓣꓳ ꓔꓯ ꓠ ꓠꓬꓲ ꓡ ꓕꓽ ꓪꓴ-ꓢ ꓢꓲꓽ ꓫꓬ ꓟ ꓦ ꓟ ꓠꓽ ꓮꓸ ꓖꓴꓽ ꓡꓰ ꓔ ꓙꓳ꓾ ꓟꓲꓽ ꓦꓲ ꓡꓰ ꓔ ꓙꓳ꓾ ꓮꓸ ꓔꓳꓸ ꓡꓰ ꓐꓰ ꓔ ꓙꓳ꓿ ꓪꓴ-ꓢ ꓘꓶꓽ ꓟ ꓔꓲ ꓠꓽ ꓠꓲ ꓚꓵ ꓓ ꓠꓽ ꓗ ꓟꓽ ꓥ ꓐꓯ ꓠꓲ ꓡꓳꓸ ꓘꓶꓸ ꓧꓪꓽ ꓞꓷ ꓕꓱ ꓡꓱ ꓖꓳ ꓢꓲ ꓕꓲ ꓗꓪ ꓡꓻ ꓓꓴ ꓟ ꓶ ꓮꓸ ꓫꓵ ꓖꓶ ꓙꓲ ꓖꓴ ꓟꓽ ꓙꓳ ꓡ꓿ ꓮꓸ ꓔꓳꓸ ꓟ ꓮꓸ ꓫꓵ ꓔꓯ ꓐꓯ ꓗꓪ ꓛꓲ ꓠꓲ꓾ ꓮ ꓟꓲꓽ ꓦꓲ ꓟ ꓮꓸ ꓫꓵ ꓔꓯ ꓐꓯ ꓗꓪ ꓛꓲ ꓠꓲ ꓐꓯ ꓓꓴ ꓟ ꓕꓱ ꓡꓱ ꓬꓲ ꓓꓵꓽ ꓟ ꓓꓵꓽ ꓙꓽ ꓕꓽ ꓬꓲ ꓗꓳ ꓓꓵꓽ ꓟ ꓔꓯ ꓟꓲ ꓙꓽ ꓜꓲꓼ ꓡ ꓥꓳ ꓡꓯ ꓥ꓿ ꓪꓴꓸ ꓡꓰ ꓚꓲꓸ ꓟꓶ ꓡ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓮꓽ ꓔꓳ ꓦ ꓦ ꓪꓴ ꓫꓵꓽ ꓗꓪ ꓟꓲꓽ ꓦꓲ ꓔꓯ ꓣꓴ ꓡꓯꓽ ꓘꓳ ꓔꓬ ꓟ ꓡꓰ ꓐꓰ ꓔꓬ ꓟ ꓟꓽ ꓥ꓿ ꓪꓴ-ꓢ ꓬꓲ ꓢꓲꓽ ꓫꓬ ꓟ ꓦ ꓕꓱ ꓟ ꓣꓳ ꓠꓯꓸꓼ ꓗꓪ ꓟꓽ ꓙꓳ ꓟꓽ ꓓ꓿ ꓪꓴ-ꓢ ꓢꓲꓽ ꓫꓬ ꓟ ꓦ ꓟꓽ ꓙꓳ ꓢꓴ ꓠꓬ ꓟꓴꓽ ꓗꓪ ꓔꓶ ꓛꓲ ꓟꓽ ꓓ꓿ ꓮꓸ ꓫꓵ ꓪꓴꓸ ꓠꓬꓲ ꓬꓲ-ꓩꓴ-ꓢꓴ ཐོ 4 ꓕꓱ 30 ꓝꓲꓸ ꓗꓪ ꓐꓯ ꓕꓽ ꓫꓴꓹ ꓣꓳ ꓟ ꓦꓬꓼ ꓠꓬꓲ ꓗꓪ ꓚꓵ ꓓꓰꓽ ꓜꓰꓼ ꓟ ꓖꓶ ꓪꓰ ꓚꓴꓹ ꓦ ꓓꓴ ꓟ ꓥ꓿ ꓠꓬꓲꓸ ꓟꓲ ꓐꓶꓽ ꓒ ꓟꓵꓽ ꓗꓪ ꓖꓰ ꓢꓴ ꓙꓳ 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 ꓮꓸ ꓫꓵ ꓮꓸ ꓫꓵ ꓟꓵꓽ ꓗꓪ ꓧꓪꓽ ꓒꓴ ꓟꓵꓽ ꓗꓪ ꓖꓰ ꓢꓴ ꓮ ꓡꓳ ꓟꓲ ꓟꓵꓽ ꓗꓪ ꓖꓰ ꓢꓴ ꓒ ꓢꓲ ꓐꓴ ꓫꓬꓹ ꓔ ꓓꓴ ꓟ ꓖꓶ ꓖꓶ ꓟꓽ ꓓꓶꓽ ꓩꓴ ꓡ ꓥꓳ ꓐꓯ ꓠꓽ ꓠꓲ ꓗꓷ ꓠꓴ ꓔꓯ ꓟꓯꓼ ꓒ ꓠꓴ ꓖꓳ ꓢ ꓕꓲ ꓖ ꓡꓰ ꓖ ꓠꓬꓹ ꓪ ꓟꓶ ꓟ ꓪꓴꓸ ꓗꓪ ꓝꓲꓸ ꓝꓲꓸ ꓣꓳ ꓢꓰꓼ ꓡ ꓟ ꓓꓰꓳ꓿ ꓐꓱ ꓓꓴ ꓐꓱ ꓠ ꓐꓱ ꓠꓬꓲꓸ ꓟꓲ ꓟꓴꓽ ꓗꓪ ꓦꓲ ꓗꓪ ꓙꓰ ꓠꓹ ꓟ ꓚꓳꓹ ꓠꓷꓼ ꓓꓰꓽ ꓜꓰꓼ ꓟ ꓠꓽ ꓪꓴ-ꓢ ꓬꓲ ꓦ ꓥ꓿ ꓪꓴ-ꓢ ꓬꓲ ꓦ ꓟ ꓠꓴ ꓠꓯꓸꓼ ꓗꓪ ꓟꓽ ꓔꓳꓹ ꓠꓷꓼ ꓡ ꓠꓴ ꓠꓬꓲ ꓤ ꓡꓰ ꓮꓽ ꓔꓳ ꓤ ꓘꓹ ꓥꓳ꓿ ꓠꓬ ꓟꓴꓽ ꓗꓪ ꓗꓹ ꓘꓶꓽ ꓙꓳ ꓟꓴꓽ ꓗꓪ ꓝꓲ ꓓꓴ ꓟ ꓙꓳ ꓪꓴꓸ ꓜꓯꓼ ꓜꓯꓼ ꓑꓲꓹ ꓞꓰꓻ ꓩꓴ ꓡ ꓟ ꓕꓲ ꓕꓲ ꓥ ꓪ꓿ ꓪꓴꓸ ꓠꓬꓲ ꓪꓴ-ꓢ ꓦ ꓣꓳ ꓠꓯꓸꓼ ꓗꓪ ꓔꓬ ꓠꓹ ꓟ ꓠꓽ ꓠꓲ ꓮꓸ ꓓꓲꓽ ꓣꓳ ꓚꓲˍ ꓟ ꓐꓯ ꓘꓶꓽ ꓥ ꓪ ꓐꓯ ꓢꓲ ꓠꓲ ꓟꓳꓼ ꓡꓳ ꓗꓪ ꓪꓴ-ꓢ ꓬꓲ ꓐꓯ ꓘꓶꓽ ꓗꓪ ꓐꓰ ꓢꓲꓽ ꓫꓬ ꓟ ꓟꓸ ꓟꓲ ꓗꓪ ꓐꓰ ꓢꓯꓼ ꓖꓶ ꓙ ꓡꓯꓽ ꓘꓳ ꓗꓷ ꓟ ꓕꓱ ꓗꓪ ꓠꓹ ꓥꓳ꓿ ꓟꓸ ꓟꓲ ꓟꓽ ꓟꓲ ꓡꓰ ꓠꓹ ꓟ ꓪꓽ ꓘꓴ ꓩꓴ ꓡ ꓥꓳ꓿ ꓐꓹ ꓐ ꓪꓴ-ꓢ ꓠꓴ ꓔꓯ ꓫꓸ ꓟꓴ꓿ ꓥꓪ ꓠꓴꓽ ꓔꓯ ꓮꓸ ꓓꓲꓽ ꓒꓵꓽˍ ꓟ ꓠꓴ ꓦ ꓥꓪ ꓠꓴꓽ ꓔꓯ ꓖꓶ ꓔ ꓠꓬꓲ ꓠꓴ ꓔꓯ ꓫꓸ ꓟꓴ꓿ ꓠꓴ ꓦ ꓡꓰ ꓥꓪ ꓠꓴꓽ ꓔꓯ ꓧꓳꓽˍ ꓟ ꓚꓱꓹ ꓗꓪ ꓥꓪ ꓠꓴꓽ ꓠꓬ ꓟꓽ ꓡꓯꓼ ꓧꓹ ꓧꓹ ꓡꓯꓼ ꓡꓳꓹ ꓛꓲ ꓡꓳ ꓡꓳˍ ꓡꓰ ꓛꓳ ꓫꓱꓽ ꓐ ꓡ ꓝꓲ꓿ ꓠꓴ ꓦ ꓡꓰ ꓬꓲꓼ ꓠꓬꓲꓸ ꓖꓶˍ ꓟ ꓡꓰ ꓐꓰ ꓠꓲꓹ ꓡꓶꓸ ꓢꓶꓽ ꓡꓶꓸ ꓢꓲ ꓕꓲ ꓠꓬꓲ ꓗꓸ ꓠꓯꓸ ꓕꓲ ꓠꓬꓲ ꓠꓴ ꓐꓰ ꓕꓲ ꓡꓰ ꓝꓲ ꓡꓯ꓾ ꓟꓸ ꓟꓲ ꓕꓽ ꓟꓲ ꓡꓰ ꓝꓲ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿